ꓧꓪ ꓧꓪ꓿ ꓬꓲꓼ ꓤ ꓠꓬꓲ ꓤ ꓐꓴ꓾ ꓮ ꓟꓶ ꓟ ꓦꓬꓼ ꓠꓬꓲ ꓗꓪ ꓣꓳ ꓟꓽ ꓢꓴ ꓔ ꓟ ꓗꓷ ꓢꓴ ꓠ ꓛꓲ ꓗꓷ ꓡꓰ ꓪ꓿ ꓒꓲꓼ ꓟꓬ ꓗꓪ ꓕ ꓓꓴ ꓕꓲ ꓟꓹ ꓟ ꓗꓷ ꓧꓶꓸ ꓕꓯ ꓠꓬ ꓟꓽ ꓢꓴ ꓔ꓿ ꓟꓽ ꓢꓴ ꓔ ꓟ ꓕꓯꓽ ꓢꓲ ꓗꓪ ꓠꓲ ꓬꓲ ꓖ ꓟꓽ ꓥ ꓗꓪ ꓥ ꓟꓲ ꓬꓲ ꓖ ꓥ ꓪ ꓡꓰ ꓪꓴꓸ ꓡꓰ ꓗꓷ ꓡꓰ ꓔ꓿ ꓧꓶꓸ ꓕꓯ ꓠꓬ ꓕ ꓠ ꓘꓹ ꓗꓪ ꓙꓰ ꓕꓯ ꓠꓬ ꓒꓲꓼ ꓟꓬ ꓔꓵꓸ ꓔ ꓢꓴ ꓟꓳꓽ ꓗ ꓠꓸ ꓦꓴ ꓔ ꓢꓴ ꓔꓶ ꓟꓽ ꓖꓶ ꓓꓵ ꓣꓳ ꓫꓵꓽ ꓡꓯ꓿ ꓮ ꓡꓲ ꓥ ꓟꓲ ꓕꓱ ꓟ ꓠꓬ ꓧꓶꓽ ꓚꓱꓸ ꓓꓶꓽ ꓠꓹ ꓟ ꓡ ꓥꓳ ꓥ꓿ ꓡꓲ ꓢꓴ ꓚꓱꓸ ꓠꓹ ꓟ ꓥ ꓧꓶꓽ ꓚꓱꓸ ꓟ ꓓꓶꓽ ꓢꓴ ꓡꓺꓳ ꓐꓯ ꓠꓲ ꓢꓪꓽ ꓢꓲ ꓠꓲ ꓗꓪ ꓗ ꓘꓶꓽ ꓓꓴ ꓛꓲ ꓖꓽ ꓔꓲꓸ ꓓꓳ ꓩꓴ ꓡ ꓥꓳ꓿ ꓖꓳ ꓡꓱ ꓥ ꓟꓲ ꓟꓶ ꓟ ꓦꓬꓼ ꓠꓬꓲ ꓖꓳ ꓡꓱ ꓟꓽ ꓥ꓿ ꓖꓳ ꓕꓲ ꓠꓬꓲ ꓥꓪ ꓔꓯ ꓕꓲ ꓧꓹ ꓖꓽ ꓔꓲꓸ ꓩꓴ ꓡꓳ꓿ ꓮꓸ ꓫꓵ ꓗꓪ ꓚꓳ ꓖꓽ ꓔꓲꓸ ꓐꓯ ꓒꓲꓼ ꓠꓬ ꓕ ꓓꓴ ꓟ ꓟꓲ ꓓꓵꓽ ꓣꓳ ꓫꓵꓽ꓿ ꓓꓵꓽ ꓬꓰ ꓟ ꓬꓰ ꓡ ꓢ ꓐꓳ ꓞꓲ ꓓꓵꓽ ꓣꓳ꓿ ꓖꓳ ꓗꓷ ꓚꓵꓹ ꓓꓳ ꓬꓰ ꓟ ꓠꓬ ꓗꓪ ꓡꓲ ꓐꓳ ꓞꓲ ꓚꓵꓹ ꓗꓷ ꓔ ꓶ ꓖꓪ꓿ ꓖꓳ ꓓꓱ ꓗꓷ ꓧꓶꓸ ꓕꓯ ꓟ ꓪꓴꓻ ꓡꓰ ꓟꓽ ꓔ ꓟ ꓑꓶꓸ ꓓꓴ ꓔꓯ ꓚꓵꓹ ꓡꓳ ꓢ ꓐꓷ ꓣꓳ ꓐꓱ ꓶ꓿ ꓟꓽ ꓥ ꓐꓯ ꓧꓶꓸ ꓕꓯ ꓟꓸ ꓒ ꓐꓹ ꓐꓲ ꓥꓪ ꓠꓴ ꓫꓵꓸ ꓔꓯ ꓥꓪ ꓠꓴ ꓔꓯ ꓚꓵꓹ ꓡꓳ ꓟ ꓔꓲ ꓕꓽ ꓓꓵꓽ ꓤ꓿ ꓠꓴ ꓢꓲ ꓕꓶꓻ ꓬꓰ ꓟ ꓟꓽ ꓥ ꓥꓪ ꓠꓴ ꓔꓯ ꓓꓵꓽ ꓡꓰ ꓟꓽ ꓗꓷ ꓬꓰ꓿ ꓖꓳ ꓗꓷ ꓮ ꓟꓶ ꓕꓯ ꓟꓽ ꓓ ꓐꓷ꓿ ꓡꓳ ꓑꓳ ꓒꓳ ꓟ ꓠꓬꓲꓽ ꓙꓳ ꓡ ꓢꓲ ꓕꓲ ꓙꓳ ꓔꓯ ꓛꓲ ꓫꓸ ꓗꓪ ꓔꓯ ꓗꓷ ꓔ ꓶ ꓡꓰ ꓬꓲ ꓟꓽ ꓙꓲ꓿ ꓥ ꓪ ꓟꓶ ꓟ ꓦꓬꓼ ꓠꓬꓲ ꓕꓲ ꓗꓷ ꓡ ꓕꓯ ꓕꓲ ꓫꓵꓻ ꓡꓰ ꓟ ꓟꓬ ꓫꓵꓽ ꓗꓪ ꓡꓳ ꓡꓰ ꓓꓵꓽ ꓙꓽ ꓟꓶ ꓓꓴ ꓙꓳ꓿ ꓮ ꓟꓶ ꓠꓽ ꓥꓪ ꓠꓴꓽ ꓦꓬꓼ ꓠꓽ ꓕꓲ ꓪꓰ ꓡꓰ ꓟꓽ ꓙꓳ꓿ ꓠꓴ ꓪꓽ ꓦꓬꓼ ꓕꓲ ꓪꓰ ꓙꓳ ꓥ ꓢꓲ ꓙꓲˍ ꓟ ꓓꓳꓽ ꓗꓷ ꓟꓽ ꓙꓳ꓾ ꓟꓽ ꓙꓲˍ ꓟ ꓓꓳꓽ ꓐꓯ ꓗꓴ ꓟꓽ ꓓ꓿ ꓕꓱ ꓗꓪ ꓕꓲ ꓗꓷ ꓣꓳ ꓙꓳ꓾ ꓠꓱ ꓗꓪ ꓕꓲ ꓗꓷ ꓣꓳ ꓙꓳ꓾ ꓠꓱ ꓗꓪ ꓕꓲ ꓗꓷ ꓣꓳ ꓙꓳ꓾ ꓠꓱ ꓗꓪ ꓕꓲ ꓗꓷ ꓐꓶꓽ ꓡꓰ ꓣꓳ ꓙꓳ꓾ ꓕꓱ ꓗꓪ ꓡꓰ ꓐ ꓠꓹ ꓗꓪ ꓕꓲ ꓗꓷ ꓣꓳ ꓙꓳ꓾ ꓠꓱ ꓗꓪ ꓕꓲ ꓗꓷ ꓣꓳ ꓙꓳ ꓐꓯ ꓓꓳ ꓟ ꓮ ꓡꓯ ꓣꓳ ꓫꓵꓽ ꓪꓴ ꓡꓰ ꓐꓯ ꓗꓴ ꓟꓽ ꓓ꓾ ꓢꓴ ꓫꓵꓽ ꓪꓴ ꓕꓲ ꓗꓪ ꓚꓬ ꓗꓷ ꓡ ꓕꓯ ꓟꓶ ꓟꓽ ꓙꓲ ꓪ꓿ ꓪꓴꓸ ꓡꓰ ꓫꓵꓽ ꓦꓬꓼ ꓠꓬꓲ ꓗꓪ ꓔꓶ ꓗꓷ ꓡ ꓪ꓿ ꓮ ꓟ ꓡꓰ ꓟꓽ ꓞꓲ ꓢꓴ ꓑꓸ ꓕꓲ ꓪꓽ ꓘꓴꓽ ꓕꓽ ꓗꓷ ꓮ ꓡꓲ ꓗꓷ ꓬꓰ ꓐꓯ ꓕꓽ ꓕꓱ ꓣꓳ ꓟꓵꓽ ꓗꓪ ꓥ ꓖꓽ ꓟ ꓓꓰ ꓗꓪ ꓧꓶꓸ ꓕꓯ ꓠꓬ ꓠꓴ ꓖꓽ ꓟꓳꓽ ꓗꓪ ꓟꓳꓽ ꓗꓪ ꓠꓯꓸ ꓘꓪ ꓗꓪ ꓟꓳꓽ ꓗꓪ ꓕꓲ ꓟ ꓠꓲ ꓖꓽ ꓟ ꓓꓰ ꓟꓵꓽ ꓥꓪ ꓓꓽ ꓖꓽ ꓙꓲˍ ꓟ ꓗꓷ ꓠꓯ ꓞꓳ ꓤ ꓗꓷ ꓫꓱꓹ ꓠꓷꓼ ꓫꓱꓹ ꓙꓲ ꓟꓽ ꓥ꓾ ꓞꓳ ꓤ ꓤ ꓖꓴ ꓤ ꓡꓯꓸ ꓗꓷ ꓗꓷ ꓙꓲ ꓐꓯ ꓥꓳꓽ ꓟꓸ ꓥꓳꓽ ꓗꓷ ꓗꓷ ꓛꓳ ꓢꓲ ꓒꓽ ꓦꓲ ꓗꓪ ꓙꓲ ꓔꓲ ꓒꓴ ꓢꓴ ꓡꓰ ꓟꓽ ꓙꓳ ꓟꓽ ꓥ꓿ ꓮ ꓗꓪ ꓖꓬ ꓡꓰ ꓟꓴꓽ ꓖꓪ ꓢꓯꓼ ꓟ ꓓꓶꓽ ꓓꓶꓽ ꓤ ꓟꓽ ꓥ꓿ ꓪꓴꓸ ꓡꓰ ꓔ ꓮ ꓟꓶ ꓮ ꓡꓲ ꓗꓴꓷ ꓬꓰ ꓒꓲꓸ ꓬꓰ ꓘꓰꓽ ꓪ ꓐꓯ ꓖꓴ ꓟꓽ ꓓꓳ꓿ ꓮ ꓠꓯ ꓠꓴ ꓗꓷ ꓞꓽ ꓡ ꓕꓯ ꓠꓴ ꓮꓽ ꓔꓳ ꓮꓽ ꓖꓪ ꓙ ꓗꓴ ꓘꓶꓽ ꓗꓪ ꓟꓬꓱꓽ ꓤ ꓪ ꓕꓽ ꓔꓷꓹ ꓗ ꓟ ꓠꓯꓸ ꓧꓳꓽ ꓪꓳꓽ ꓟ ꓑ ꓗꓯꓸ ꓩꓴ ꓡ ꓐꓯ ꓠꓴ HIV ꓟ ꓕꓲ ꓒꓵꓹ ꓮ ꓕꓽ ꓡꓰ ꓣꓱꓽ ꓮ ꓕꓽ ꓡꓰ ꓡꓳ ꓗꓷ ꓦ ꓫꓵꓽ ꓟꓽ ꓢꓷ ꓟꓽ ꓥ꓿ ꓮ ꓟꓶ ꓮ ꓒꓲꓸ ꓬꓰ ꓟ ꓛꓵꓽ ꓟ ꓡꓰ ꓥꓪ ꓒꓲꓸ ꓬꓰ ꓟ ꓕꓲ ꓕꓳ ꓠꓯ ꓓꓶꓽ ꓓꓶꓽ ꓟ ꓬꓲ ꓟ ꓕꓲ ꓠꓶꓽ ꓢꓲ ꓕꓱ ꓡꓰ ꓡꓯꓼ ꓙꓴꓽ ꓗꓪ ꓕꓱ ꓡꓰ ꓕꓴ ꓫꓵꓽ ꓡꓯ꓿ ꓮ ꓡꓯ ꓗꓪ ꓕꓴ ꓗꓪ ꓡꓳ ꓗꓷ ꓔꓲ ꓣꓳ ꓠꓯ ꓮ ꓘꓶꓸ ꓞꓹ ꓐꓯ ꓢꓲ ꓠꓯ ꓗꓪ ꓠꓽ ꓓꓳ ꓦꓬꓼ ꓔꓷꓹ ꓟꓽ ꓖꓬ ꓐꓯ ꓢꓲ ꓗꓪ ꓔꓷꓹ ꓡꓱꓼ ꓩꓴ ꓮ ꓗꓪ ꓕꓲ ꓙꓬ ꓩꓴ ꓕꓯ ꓟꓽ ꓓꓳ꓿ ꓮ ꓘꓶꓸ ꓙꓲ ꓙꓲ ꓓꓴ ꓙꓳ꓿ ꓮ ꓐꓽ ꓟ ꓣꓳ ꓢꓴ ꓗꓷ ꓠꓲꓹ ꓫꓸ ꓟꓬ ꓫꓸ ꓓꓴ ꓐꓯ ꓓꓴ ꓟꓽ ꓙ ꓤ ꓠꓱ ꓤ ꓛꓲ ꓑꓶꓸ ꓓꓴ ꓕꓱ ꓡꓱ ꓗꓷ ꓬꓰ꓿ ꓮ ꓕꓯ ꓘꓴ ꓞꓳ ꓕꓲ ꓒꓳꓹ ꓐꓯ ꓡꓰ ꓗꓷ ꓬꓰ꓿ ꓧꓶꓸ ꓕꓯ ꓠꓬ ꓣꓳ ꓠꓬ ꓐꓶꓽ ꓞꓳ ꓗꓳ ꓡꓳ ꓗꓪ ꓠꓬꓲ ꓟꓳꓻ ꓓꓴ ꓓꓽ ꓟ ꓔꓲ ꓥꓳ꓿ ꓖꓳ ꓡꓱ ꓥ ꓟꓲ ꓮ ꓟꓶ ꓠꓬ ꓣꓳ ꓪꓽ ꓐꓳ ꓟ ꓠꓲ ꓮꓽ ꓘꓶꓸ ꓟꓽ ꓡꓯꓼ ꓡ ꓪ꓿ ꓮꓸ ꓫꓵ ꓑꓶꓸ ꓓꓴ ꓤ ꓠꓱ ꓐꓴ ꓞꓲꓼ ꓣꓳ ꓢꓴ ꓮ ꓟꓶ ꓤꓲ ꓫꓵꓽ ꓗꓪ ꓟ ꓧꓳꓹ ꓟꓴ ꓢꓴ ꓟ ꓕꓱ ꓡꓱ ꓙꓬ ꓬꓰ ꓔꓯꓹ ꓕꓽ ꓳ ꓡꓱ ꓗꓷ ꓬꓰ ꓕꓽ ꓣꓳ ꓐꓱ ꓶ ꓠꓲ ꓠꓲꓹ ꓐꓽ ꓓꓴ ꓗꓹ ꓐꓽ ꓓꓴ ꓕꓱ ꓡꓱ ꓗꓷ ꓬꓰ ꓥ꓿ ꓮ ꓟ ꓠꓲ ꓣꓳ ꓡꓴꓽ ꓟꓲꓽ ꓟꓴꓽ ꓮ ꓟꓶ ꓣꓳ ꓕꓯ ꓟꓵꓽ ꓐꓯ ꓖꓴ ꓓ ꓐꓯ ꓖꓴ ꓟꓽ ꓓꓳ꓿ ꓞꓳ ꓘꓹ ꓘꓴꓽ ꓗꓪ ꓝꓮꓲ ꓝꓲ ꓘꓴꓽ ꓗꓪ ꓖꓶ ꓠꓴ ꓮ ꓡꓯ ꓧꓶꓸ ꓕꓯ ꓠꓬ ꓬꓰ ꓟꓹ ꓐꓯ ꓗꓸ ꓠꓯꓸ ꓠꓯꓹ ꓬꓰ ꓐꓹ ꓑ ꓩꓴ ꓗꓷ ꓟꓽ ꓠꓽ ꓬꓰ ꓐꓷ꓿ ꓧꓶꓸ ꓕꓯ ꓠꓬ ꓟꓴꓽ ꓢꓲꓽ ꓐꓯ ꓟꓶ ꓠꓬ ꓞꓳ ꓟꓯꓹ ꓞꓳ ꓪꓴꓸ ꓢꓲꓽ ꓮ ꓟꓶ ꓠꓽ ꓠꓲ ꓕꓲ ꓧꓪꓹ ꓬꓲ ꓐꓶꓹ ꓫꓬꓹ ꓩꓴ ꓡ ꓟ ꓠꓲ ꓮꓸ ꓟꓴꓽ ꓢꓲꓽ ꓟꓽ ꓥ ꓦ ꓟ ꓢꓲꓽ ꓥ ꓟꓶꓽ ꓖꓶ ꓕꓲ ꓙꓶꓻ ꓟ ꓮꓽ ꓘꓶꓸ ꓤ ꓬꓲꓼ ꓢ ꓮꓽ ꓘꓶꓸ ꓪꓴꓸ ꓡ ꓢ ꓟꓽ ꓥ ꓕꓲ ꓫꓵꓽ ꓟ ꓩꓴ ꓡꓳ꓿ ꓧꓶꓸ ꓕꓯ ꓠꓬ ꓕꓲ ꓢꓲꓽ ꓟ ꓗꓪ ꓬꓲ ꓞꓲ ꓒꓯꓹ ꓡꓰ ꓐꓽ ꓙꓳ ꓟ ꓬꓰ ꓕꓲ ꓧꓪꓹ ꓟ ꓕꓲ ꓐꓽ ꓕꓲ ꓐꓽ ꓛꓲ ꓜꓽ ꓙꓳ꓿ ꓮ ꓟꓶ ꓠꓲ ꓕꓲ ꓔꓱꓹ ꓜꓽ ꓩꓴ ꓡꓰ ꓟꓽ ꓔ ꓔꓯꓹ ꓬꓰ ꓖꓴ ꓪ꓿ ꓞꓳ ꓟꓯꓹ ꓪ ꓞꓳ ꓐꓬ ꓢꓴ ꓟ ꓐꓯ ꓖꓴ ꓟꓽ ꓓꓳ꓿ ꓕꓳ ꓦꓬꓼ ꓧꓶ ꓐꓲ ꓡ ꓖꓴ ꓗꓷ ꓖꓴ ꓟꓽ ꓓꓳ꓿ ꓮ ꓟꓶ ꓒ ꓠꓶꓽ ꓖꓽ ꓑꓳꓸ ꓟꓵꓽ ꓕꓲ ꓕꓱ ꓗꓪ ꓐꓱ ꓓꓳꓽ ꓟꓽ ꓓ ꓪꓴꓽ ꓟ ꓮ ꓒꓶꓻ ꓟꓯꓸ ꓔꓯ ꓥꓪ ꓓꓻ ꓥꓳ꓿ ꓐꓲ ꓡꓰꓳ ꓙꓳ ꓖꓳ ꓗꓪ ꓗꓷ ꓐꓱ ꓓꓳꓽ ꓪ ꓞꓳ ꓤ ꓐꓲ ꓡꓯꓸ ꓕꓯ ꓣꓳ ꓟꓲ ꓓꓳꓽ ꓟꓽ ꓥ ꓟ ꓙꓽ ꓫꓸ ꓓꓴ ꓕꓱ ꓟ ꓔꓯ ꓔꓱꓹ ꓠꓬꓲ ꓕꓯ ꓢꓲꓽ ꓫꓬ ꓕꓳ ꓶ ꓗꓪ ꓐꓲ ꓡ ꓔꓬ ꓫꓵꓽ꓿ ꓖꓳ ꓕꓯ ꓖꓳ ꓡꓱ ꓕꓽ ꓟ ꓗꓪ ꓟꓲ ꓠꓯ ꓕꓲ ꓢꓲꓽ ꓟ ꓥꓳ ꓡꓳꓸ ꓓꓴ ꓠꓱꓸ ꓐꓯ ꓙꓳ꓿ ꓟꓲ ꓠꓯ ꓕꓲ ꓪꓽ ꓠꓬꓲ ꓟꓽ ꓠꓳ ꓗꓪ ꓠꓱꓸ ꓐꓯ ꓪ ꓦ ꓐ ꓗꓪ ꓖꓬ ꓐꓯ ꓖꓲ ꓖꓴ ꓟꓽ ꓙꓳ꓿ ꓣꓳ ꓞꓳ ꓤ ꓔꓬ ꓠꓹ ꓪꓴꓽ ꓫꓵ ꓮ ꓟꓶ ꓠꓻ-ꓢ ꓮꓳ-ꓖ-ꓠ-ꓢꓰ-ꓫꓲ ꓕꓱ ꓟ ꓜꓴꓻ ꓕꓱ ꓟ ꓪ ꓚꓳ ꓠꓬꓲ ꓟꓵꓽ ꓫꓵꓽ ꓧꓪ ꓬꓰ ꓢꓴ ꓮ ꓕꓽ ꓖꓶ ꓖꓰ ꓠꓬ ꓧꓪ ꓟꓽ ꓟꓶ ꓢꓲ ꓢꓯꓼ ꓦ ꓓꓴ ꓟꓽ ꓙꓳ꓿ ꓮꓽ ꓘꓶꓸ ꓙꓬ ꓙꓳ ꓖꓳ ꓗꓳ ꓤ ꓪꓴꓸ ꓢꓲ ꓗꓪ ꓮꓽ ꓘꓶꓸ ꓙꓬ ꓙꓳ꓿ ꓟꓲꓽ ꓦꓲ ꓟꓽ ꓙꓳ ꓙꓳ꓿ ꓟꓲ ꓠꓯ ꓕꓲ ꓢꓲ ꓡꓰ ꓟꓽ ꓙꓳ꓿ ꓪꓴ-ꓢ ꓤ ꓔꓯ ꓚꓰꓼ ꓗꓷ ꓔ ꓟ ꓟꓲ ꓠꓯ ꓞꓳ ꓤ ꓔꓯ ꓗꓷ ꓔ ꓟ ꓕꓲ ꓕꓲ ꓘꓴ ꓓꓰ ꓥꓳ꓿ ꓗꓪ ꓕꓲ ꓟ ꓗꓪ ꓐ ꓢꓲ ꓗꓪ ꓠꓬ ꓠꓱꓸ ꓐꓯꓼ ꓗꓪ ꓟꓽ ꓙꓳ꓿ ꓮ ꓟꓶ ꓕꓱ ꓟ ꓐ ꓢꓲ ꓗꓪ ꓖꓰ ꓖꓴ ꓟ ꓠꓬꓲꓽ ꓘꓴ ꓡꓰ ꓙꓳ ꓥ꓿ ꓕꓲ ꓟ ꓟ ꓠꓬ ꓛꓬꓼ ꓟꓵꓽ ꓥ ꓚꓳ ꓑꓳ ꓖꓰ ꓓꓴ꓿ ꓕꓲ ꓟ ꓟ ꓠꓬ ꓪꓴ-ꓢ ꓕꓲ ꓗꓪ ꓖꓰ ꓓꓴ꓿ ꓮ ꓕꓯꓹ ꓗꓪ ꓖꓰ ꓠꓹ ꓟ ꓠꓬ ꓪꓴ-ꓢ ꓬꓲ ꓤ ꓔꓲ ꓢꓲ ꓒꓽ ꓬꓰ-ꓢꓴ ꓗꓪ ꓐꓰ ꓟꓽ ꓥ ꓠꓬ ꓠꓱꓸ ꓐꓯꓼ ꓗꓪ ꓐꓰ ꓖꓰ ꓟꓽ ꓠꓸ ꓙꓳ꓿ ꓠꓱꓸ ꓐꓯꓼ ꓗꓪ ꓥꓳ ꓡꓳꓸ ꓓꓴ ꓟꓽ ꓙꓳ ꓙꓳ꓿ ꓳꓸ ꓟ ꓚꓵ ꓘꓶꓽ ꓳꓸ ꓟ ꓔꓱꓹ ꓚꓵˍ ꓟ ꓐꓯ ꓘꓶꓽ ꓠꓬ ꓮꓽ ꓟ ꓔꓯ ꓖꓶ ꓔ꓿ ꓬꓳ ꓙꓲ-ꓢꓴ ꓤ ꓪꓴꓻ ꓔꓯ ꓖꓶ ꓔ ꓥ꓿ ꓗꓳꓸ ꓡ ꓟ ꓕꓲ ꓠꓽ ꓗꓪ ꓟꓸ ꓒ ꓙꓽ ꓠꓲ ꓟꓸ ꓟꓲ ꓚ ꓡ ꓟ ꓥ ꓟꓽ ꓡ ꓐꓯ ꓥ ꓟꓲ ꓛꓳꓽ ꓠꓬꓹ ꓥ ꓔꓱꓹ ꓠꓬꓲ ꓔꓬ ꓥ꓿ ꓮꓸ ꓫꓵ ꓟꓸ ꓟꓲ ꓚ ꓡ ꓔꓷꓹ ꓓꓰ ꓗꓪ ꓔꓷꓹ ꓡ ꓔꓯ ꓧꓳ ꓢꓴ ꓕꓲ ꓣꓳ ꓔꓷꓹ ꓔꓬ ꓟ ꓥ ꓣꓳ ꓣꓳ ꓟ ꓔꓷꓹ ꓔꓬ ꓣꓳ ꓙꓲ-ꓢꓴ ꓔꓷꓹ ꓔꓬ ꓥꓳ ꓙꓳ꓿ ꓮ ꓗꓪ ꓔꓷꓹ ꓧꓪ ꓡꓰ ꓢꓴ ꓮ ꓗꓪ ꓛꓲ ꓢꓴ ꓮ ꓗꓪ ꓡꓳꓹ ꓬꓰ ꓗꓪ ꓛꓲ ꓔꓷꓹ ꓢꓴ ꓮ ꓗꓪ ꓛꓲ ꓢꓴ ꓮ ꓗꓪ ꓟꓽ ꓙꓬ ꓙꓬ ꓟꓽ ꓦ ꓦ ꓬꓲ ꓕꓲ ꓫꓵ ꓗꓪ ꓟꓽ ꓠꓽ ꓠ ꓥ꓿ ꓮ ꓠꓬꓲ ꓪꓴꓽ ꓧꓶ ꓡꓰ ꓒ ꓡꓳ ꓔꓷꓹ ꓢꓴ ꓔꓯ ꓠꓬ ꓡꓯꓼ ꓪ ꓙꓳ ꓙꓳ ꓥ꓿ ꓣꓳ ꓪꓴꓸ ꓡꓰ ꓢꓳ ꓔ ꓠꓬꓲꓸ ꓠꓬꓲ ꓥꓪ ꓖꓳ ꓟ ꓔꓯ ꓚ ꓢꓲ ꓠꓱꓸ ꓐꓯꓼ ꓕꓲ ꓒꓳꓹ ꓗꓪ ꓚꓳ ꓢꓯꓼ ꓖꓶ ꓠꓲꓹ ꓫꓵ ꓔꓷꓹ ꓡꓯꓼ ꓔꓯ ꓓꓰ ꓗꓪ ꓔꓷꓹ ꓢꓴ ꓣꓳ ꓙꓵꓽ ꓢꓴ ꓥꓳ꓿ ꓔꓷꓹ ꓡꓯꓼ ꓔꓯ ꓗꓪ ꓔꓷꓹ ꓓꓰ ꓢꓴ ꓠꓬ ꓗꓲ ꓡ ꓗꓹ ꓠꓬ ꓢꓴ ꓥ꓿ ꓣꓳ ꓡꓰ ꓢꓴ ꓥꓪ ꓗꓲ ꓡ ꓗꓹ ꓠꓬ ꓢꓴ ꓥꓪ ꓡꓳ ꓖꓪ ꓢꓴ ꓐꓯ ꓥ ꓡꓳ ꓟꓲ ꓥꓪ ꓖꓶ ꓙꓳ ꓮ ꓗꓹ ꓚ ꓐꓯ ꓟ ꓮ ꓗꓹ ꓚ ꓮ ꓡꓲ ꓚ ꓧꓪ ꓠꓬ ꓟꓽ ꓢꓷꓸ ꓟ ꓥ꓿ ꓳ ꓫꓵꓽ ꓗꓪ ꓡꓳ ꓖꓪ ꓢꓴ ꓠꓬ ꓮꓸ ꓫꓵ ꓙꓳ ꓠ ꓔ꓾ ꓬꓲ ꓫꓱꓹ ꓙꓳ ꓠ ꓔ꓾ ꓟꓽ ꓙꓳ ꓙꓳ ꓡ ꓝꓲ ꓠ ꓔ ꓥ꓿ ꓬꓲ ꓡꓲꓽ ꓟ ꓔꓯ ꓛꓳ ꓠ ꓔ꓾ ꓬꓲ ꓡꓲꓽ ꓟ ꓙꓳ ꓙꓳ ꓢꓴ ꓠꓽ ꓠꓲ ꓠꓸ ꓗꓲ ꓡ ꓬꓰ ꓟꓽ ꓠ ꓥ꓾ ꓠꓸ ꓗꓲ ꓡ ꓬꓰ ꓟꓽ ꓠ꓿ ꓖꓪ ꓕꓲ ꓠꓬꓲ ꓔꓷꓹ ꓠꓹ ꓟ ꓐꓱ ꓶ ꓬꓲ ꓕꓲ ꓘꓳꓼ ꓠꓬꓲꓽ ꓘꓳꓼ ꓢ ꓘꓳꓼ ꓗꓳ ꓓꓵꓽ ꓟ ꓠꓵ ꓔ ꓠ ꓔ ꓔꓷꓹ ꓠ ꓔꓷꓹ ꓮ ꓠ ꓮ ꓥ ꓜꓽ ꓓꓴ ꓚꓵꓸ ꓠ ꓚꓵꓸ ꓬꓲ ꓟꓽ ꓪꓳꓹ ꓤ ꓢꓴ ꓔꓯ ꓟꓽ ꓔ ꓔ ꓬꓲ ꓙꓳ ꓙꓳ ꓠꓬꓹ ꓬꓲ ꓙꓳ ꓙꓳ ꓔꓬ ꓢꓴ ꓔꓯ ꓧꓶꓸ ꓕꓯ ꓟ ꓡꓰ ꓐꓰ ꓟꓽ ꓥ ꓖꓪ ꓘꓹ ꓚꓳ ꓠꓲ ꓟꓽ ꓥ ꓣꓱꓽ ꓬꓰ ꓬꓰ ꓗꓹ ꓠꓬꓲ ꓟꓽ ꓥ ꓥ ꓠꓶꓽ ꓚ ꓧꓪ ꓚ ꓠꓬꓲ ꓥ ꓐꓬꓽ ꓤ ꓧꓪ ꓧꓪ ꓗꓬ ꓠꓲ ꓠꓬꓹ ꓤ ꓖꓽ ꓐꓶ ꓔꓬ ꓠꓲ ꓬꓰ ꓟꓽ ꓠꓺꓳ꓿ ꓬꓲ ꓠꓬ ꓬꓲ ꓔꓶ ꓙꓱꓽ ꓖꓳ ꓟ ꓒꓬꓱꓼ ꓡ ꓠꓹ ꓟ ꓐꓱ ꓬꓲ ꓗꓳ ꓓꓱꓽ ꓔꓯ ꓠꓵꓻ ꓠ ꓔ ꓐꓯ ꓥ ꓣꓳ꓿ ꓗꓳ ꓓꓱꓽ ꓠꓵꓻ ꓠ ꓔ ꓡꓲ ꓠ ꓔ ꓐꓯ ꓫꓬꓼ ꓓꓳ ꓕꓯ ꓟꓲ ꓖꓳ ꓠꓬ ꓗꓳ ꓓꓱꓽ ꓟ ꓡꓰ ꓡꓲ ꓠ ꓔ꓿ ꓧꓶꓸ ꓕꓯ ꓬꓲ ꓗꓳ ꓓꓱꓽ ꓗꓪ ꓠꓲ ꓮ ꓡꓯ ꓬꓲ ꓞꓲ ꓟ ꓬꓲ ꓕꓳ ꓬꓲ ꓕꓳ ꓓꓱꓽ ꓡ ꓥ ꓢꓯꓼ ꓦ ꓗꓷ ꓡꓲꓽ ꓩꓴ ꓕꓲ ꓟ ꓖꓲ ꓚꓳ ꓙꓬ ꓡꓰ ꓩꓴꓽ ꓤ ꓩꓴꓽ ꓔ ꓗꓷ ꓕꓲ ꓘꓳꓼ ꓗꓸ ꓔꓯ ꓕꓲ ꓘꓳꓼ ꓗꓸ ꓔꓯ ꓔꓲꓹ ꓡꓳ꓿ ꓥ ꓬꓲ ꓡꓯꓼ ꓜꓴꓽ ꓞꓲ ꓜꓴꓽ ꓟ ꓖꓶ ꓟꓳꓻ ꓡꓳ꓿ ꓥ ꓗꓳ ꓓꓱꓽ ꓟ ꓖꓶ ꓡꓳ ꓡꓳ꓿ ꓮꓽ ꓘꓶꓸ ꓔꓶ ꓕꓶꓸ ꓡꓳ꓾ ꓮꓽ ꓘꓶꓸ ꓔꓶ ꓟꓬꓱꓽ ꓡꓳ꓿ ꓔꓶ ꓕꓶꓸ ꓟ ꓡꓰ ꓟꓽ ꓞꓲ꓾ ꓔꓶ ꓘꓴꓻ ꓟ ꓡꓰ ꓟꓽ ꓞꓲ꓾ ꓜꓲꓽ ꓘꓴꓻ꓿ ꓧꓶꓸ ꓕꓯ ꓠꓬ ꓠꓬꓲꓽ ꓢ ꓕꓳ ꓖꓰ ꓕꓯ ꓕꓲ ꓕꓶꓻ ꓦꓬꓼ ꓤ ꓦꓬꓼ ꓔ ꓟ ꓡ ꓛꓱ ꓟ ꓶꓻ ꓕꓲ ꓫꓵꓽ꓿ ꓖꓳ ꓡꓱ ꓥ ꓟꓲ ꓗꓳ ꓓꓱꓽ ꓟ ꓡꓯꓼ ꓫꓵ ꓠꓵ ꓡꓯꓼ ꓫꓵ ꓠꓵ ꓕꓯ ꓠꓬ ꓗꓸ ꓠꓯꓸ ꓔꓶ ꓙꓵꓽ ꓟ ꓛꓲ ꓡ ꓕꓯ ꓮ ꓡꓲ ꓗꓷ ꓡ ꓢꓯꓼ ꓙꓳ ꓡꓳ꓿ ꓠꓸ ꓗꓲ ꓡ ꓣꓴ ꓢꓴ ꓥ ꓗꓲ ꓡ ꓡꓳꓹ ꓖꓪ ꓢꓴ ꓠꓬ ꓡꓲ ꓬꓰ ꓢꓯꓼ ꓙꓳ ꓡꓰ ꓠꓹ ꓟ ꓐꓱ ꓶ ꓡꓰ ꓟꓽ ꓥ꓾ ꓖꓳ ꓓꓱ ꓡꓳ ꓡꓰ ꓡ ꓠꓹ ꓟ ꓐꓱ ꓶ ꓡꓰ ꓟꓽ ꓥ꓿ ꓬꓲ ꓪꓽ ꓠꓬ ꓡꓲ ꓬꓰ ꓮꓽ ꓘꓶꓸ ꓕꓶꓸ ꓬꓰ ꓠꓹ ꓟ ꓮꓽ ꓘꓶꓸ ꓐꓬꓱꓽ ꓡꓰ ꓐꓰ ꓖꓰ ꓠꓹ ꓟ ꓡꓲ ꓬꓰ ꓬꓲ ꓪꓽ ꓖꓳ ꓓꓱ ꓕꓲ ꓢꓲ ꓗꓪ ꓶꓻ ꓟ ꓡꓯꓼ ꓫꓵ ꓟꓯꓼ ꓐꓷ ꓞꓲ ꓒꓯꓹ ꓟ ꓗꓷ ꓧꓳ ꓘꓴ ꓟ ꓞꓳ ꓓꓱꓽ ꓔ ꓮ ꓟ ꓬꓰ ꓢꓲ ꓠꓲ ꓕꓱ ꓡꓰ ꓔꓶ ꓕꓲ ꓐꓱ ꓠꓹ ꓟ ꓡꓳꓹ ꓢꓲ ꓟꓳꓻ ꓓꓳ ꓬꓲ ꓪꓳꓽ ꓟ ꓕꓳ ꓪ ꓢꓰꓼ ꓐꓡꓳꓹ ꓟ ꓞꓲ ꓚ ꓟ ꓞꓳ ꓜꓲꓽ ꓝꓲ ꓟ ꓞꓳ ꓗꓪ ꓖꓳ ꓖꓳ ꓢꓲ ꓔꓶ ꓟ ꓥ ꓖꓶ ꓖꓶ ꓟ ꓔ ꓟ ꓞꓹ ꓖꓳ ꓔꓶ ꓗꓸ ꓔꓯ ꓙꓵꓽ ꓪ ꓟ ꓡꓳ ꓩꓴ ꓢꓲ ꓠꓲ ꓖꓳ ꓓꓱ ꓖꓳ ꓟ ꓑ ꓔꓶ ꓩꓴ ꓕꓽ ꓮ ꓠꓯ ꓙꓬ ꓙꓱ ꓪ ꓡꓳ ꓩꓴ ꓥ ꓣꓳ ꓕꓲ ꓓꓶꓽ ꓔꓶ ꓐꓯ ꓠꓲ ꓣꓳ ꓚꓬꓴ ꓙꓬ ꓕꓯ ꓟꓲ ꓦꓲ ꓕꓲ ꓒꓬꓽ ꓙꓬ ꓒꓬꓱ ꓗꓪ ꓖꓶ ꓮ ꓡꓯ ꓮ ꓠꓲꓹ ꓫꓵ ꓠꓲ ꓥꓪ ꓗꓸ ꓡ ꓟꓬꓽ ꓖꓬ ꓕꓯ ꓪꓴꓸ ꓡꓰ ꓗꓷ ꓬꓰ ꓐꓯ ꓥꓳ꓿ ꓗꓸ ꓡ ꓟ ꓕꓲ ꓟ ꓟ ꓠꓽ ꓠꓴ ꓥꓪ ꓟꓳꓻ ꓕꓯ ꓞꓳ ꓑꓹ ꓕꓲ ꓐꓬꓱꓽ ꓟ ꓗꓪ ꓟꓳꓻ ꓕꓲ ꓑꓹ ꓕꓯ ꓒꓬꓱ ꓥꓪ ꓔꓯ ꓙꓽ ꓬꓰ ꓐꓷ꓿ ꓮ ꓠꓯ ꓤ ꓑ ꓤ ꓗꓹ ꓟꓲ ꓓꓳꓽ ꓒ ꓙꓬ ꓬꓲ ꓗꓪ ꓒꓬꓱ ꓖꓰ ꓕꓯ ꓤ ꓔꓯ ꓠꓯ ꓦꓬꓼ ꓤ ꓦꓬꓼ ꓡ ꓛꓲ ꓑꓶꓸ ꓟꓶ ꓕꓲ ꓟ ꓔꓲ ꓬꓲ ꓠꓬꓹ ꓢꓲ ꓕꓯ ꓗꓪ ꓖꓰ ꓟꓽ ꓘꓴ꓿ ꓣꓳ ꓗꓳꓹ ꓓꓵꓽ ꓟ ꓟꓽ ꓠꓵ ꓔ ꓪ ꓫꓵꓽ ꓡꓯ꓿ ꓮ ꓑꓳꓸ ꓓꓴ ꓟꓸ ꓒ ꓐꓹ ꓐꓲ ꓔꓯ ꓥ ꓓꓰ ꓐꓯ ꓪ ꓫꓵꓽ ꓬꓲꓼ ꓘꓰꓻ ꓣꓳ ꓫꓵꓸ ꓠꓯ ꓟꓶ ꓫꓵꓸ ꓓꓰ ꓖꓬ ꓔ ꓣꓳ ꓫꓵꓸ ꓟ ꓠꓯ ꓗꓳꓹ ꓓꓵꓽ ꓟ ꓔꓲ ꓣꓳ ꓡꓰ ꓢꓲ ꓡꓯ꓿ ꓪ ꓔꓯ ꓬꓲ ꓧꓶꓸ ꓕꓯ ꓬꓰ ꓟꓸ ꓖꓶ ꓡ ꓥ ꓔꓯ ꓬꓰ ꓡꓰ ꓬꓰ ꓐꓯ ꓪ-ꓕ ꓩꓯ-ꓢꓲ-ꓔꓲ ꓜꓽ ꓟꓽ ꓜꓽ ꓜꓽ ꓬꓲ ꓙꓬ ꓡꓰ ꓮ ꓡ ꓐ ꓕꓲ ꓟ ꓠꓬꓲ ꓟ ꓞꓲ ꓓꓳ ꓙꓳ ꓬꓰ 50 ꓚꓲ ꓡꓳ ꓛꓲ ꓡꓰꓳ ꓐꓯ ꓥꓪ ꓔꓯ ꓐꓯ ꓡ꓿ ꓮ ꓡꓳ ꓥ ꓠꓽ ꓕꓲ ꓕꓶꓻ ꓕꓲ ꓞꓲꓼ ꓫꓵ ꓒ ꓠꓬꓲ ꓮ ꓐꓹ ꓐꓲ ꓟꓽ ꓫꓵ ꓫꓵ ꓥ ꓗꓷ ꓫꓵ ꓟꓽ ꓓ ꓐꓯ ꓥ ꓕꓲ ꓧꓶꓸ ꓔꓳꓹ ꓔ꓿ ꓮ ꓠꓯ 15 ꓠꓬꓲ ꓗꓷ ꓕꓯ ꓟꓵꓽ ꓪ ꓟ ꓗꓷ ꓫꓵ ꓫꓵ ꓗꓷ ꓖꓴ꓿ 15 ꓠꓬꓲ ꓛꓲ ꓕꓯ ꓟꓽ ꓓ ꓮ ꓐꓽ ꓤ ꓠꓽ ꓔꓳꓹ ꓟꓽ ꓖꓰ ꓐꓷ꓿ ꓬꓲ ꓠꓯ ꓠ ꓘꓴ ꓪꓴꓽ ꓮꓸ ꓢꓲ ꓚꓬ ꓟ ꓗꓷ ꓓꓵꓽ ꓬꓲ ꓔꓳꓹ ꓓ ꓥ ꓠꓽ ꓟ ꓠ ꓘꓴ ꓟ ꓗꓷ ꓣꓳ ꓟꓽ ꓓ ꓐꓷ ꓥ 15 ꓠꓬꓲ ꓕꓯ ꓠꓽ ꓬꓳ꓿ ꓖꓳ ꓗꓷ ꓠꓽ ꓬꓰ ꓐꓯ ꓥ ꓟꓲ ꓮ ꓡꓲ ꓥ ꓟꓲ ꓖꓳ ꓓꓱ ꓕꓳ ꓟ ꓔꓲ ꓣꓳ ꓬꓰ ꓠ ꓔ ꓟꓽ ꓥ ꓐꓯ ꓫꓵꓸ ꓓꓰ ꓖꓰ ꓟꓽ ꓘꓴ ꓠ ꓔ ꓐꓯ ꓜꓽ ꓟ ꓟꓽ ꓜꓽ꓿ ꓮꓽ ꓠꓬꓲ ꓕꓲ ꓘꓳ 815 ꓠꓬꓲ ꓪ ꓪꓴꓸ ꓔꓴ ꓟꓲ ꓟꓲ ꓕꓲ ꓘꓳ ꓐꓲ ꓣꓳ ꓥ ꓜꓽ ꓟ ꓕꓲ ꓢꓲ ꓟꓽ ꓜꓽ ꓬꓰ꓿ ꓥ ꓬꓲ ꓢꓲ ꓟ ꓗꓷ ꓟꓽ ꓓ ꓦꓲ ꓘꓳ ꓣꓳ ꓔꓯ ꓔꓳ ꓢꓴ ꓟ ꓦꓲ ꓢꓲ ꓟ ꓥ ꓐꓷ ꓟꓽ ꓓ ꓐ ꓠꓴ ꓒꓳꓹ ꓠꓴ ꓜꓽ ꓕꓲ ꓘꓶꓽ ꓔꓲ ꓟꓽ ꓜꓽ ꓐꓯ ꓕꓲ ꓙꓲ ꓗꓴ ꓞꓹ ꓜꓽ ꓠꓬ ꓟꓽ ꓥ ꓟꓲ ꓠꓴ ꓫꓵꓻ ꓡ ꓐ ꓮ ꓟꓽ ꓫꓵ ꓓ ꓥ꓿ ꓳ ꓡꓰ ꓐꓯ ꓢꓲ ꓠꓬꓲ ꓠꓬꓲ ꓗꓪ ꓛꓲ ꓟꓽ ꓜꓽ꓿ ꓣꓳ ꓫꓵꓽ ꓣꓳ ꓧꓪ ꓕꓲ ꓗꓹ ꓗꓹ ꓕꓲ ꓧꓪ ꓕꓯ ꓣꓳ ꓐꓱ ꓶ ꓙꓽ ꓫꓸ ꓠꓲ ꓜꓽ ꓝꓲꓳ ꓫꓵꓽ꓿ ꓖꓳ ꓡꓱ ꓥ ꓟꓲ ꓣꓳ ꓜꓽ ꓶ ꓕꓯ ꓡꓰ ꓗꓷ ꓣꓳ ꓔꓯ ꓟ ꓬꓲ ꓞꓲ ꓟꓬꓽ ꓟꓬꓽ ꓡ꓿ ꓬꓲ ꓐꓶꓹ ꓟꓬꓽ ꓡ ꓕꓯ ꓐꓯ ꓐ ꓬꓲ ꓐꓲꓽ ꓕꓯ ꓕꓲ ꓗꓪ ꓙꓳ ꓕꓽ ꓟ ꓧꓶꓸ ꓕꓯ ꓮ ꓡꓲ ꓐꓯ ꓞꓳ ꓞꓲ ꓘꓳ ꓞꓲ ꓮ ꓟꓶ ꓟꓯꓼ ꓚꓳ ꓠꓬꓹ ꓟ ꓟꓬ ꓓꓻ ꓢꓲ ꓕꓲ ꓗꓪ ꓜꓽ ꓜꓽ ꓗꓷ ꓔ ꓟ ꓣꓳ ꓗꓳꓸ ꓓꓵ ꓔꓯ ꓠꓱ ꓕꓯ ꓕꓲ ꓟ ꓫꓵꓽ ꓒꓴ ꓓꓴ ꓬꓰ ꓣꓳ ꓬꓲ ꓫꓵꓻ ꓬꓲ ꓫꓵꓽ ꓒꓬꓱꓼ ꓡ ꓠꓹ ꓟ ꓐꓱ ꓶ ꓥ꓿ ꓣꓳ ꓑꓵꓽ-ꓢꓲ-ꓑꓳ ꓕꓲ ꓟ ꓙꓳˍ ꓕꓯ ꓓꓲ-ꓢꓲ-ꓑꓲ-ꓡꓲ ꓕꓲ ꓟ ꓙꓳˍ ꓕꓯ ꓪꓲ ꓠꓯꓼ ꓕꓲ ꓟ ꓙꓳˍ ꓕꓯ ꓣꓳ ꓬꓲ ꓗ ꓫꓵ ꓟ ꓔꓯ ꓙꓵꓽ ꓙꓵꓽ ꓕꓱ ꓡꓱ ꓛꓳˍ ꓕꓯ ꓟꓽ ꓟꓶ ꓫꓵ ꓕꓯ ꓮ ꓡꓲ ꓗꓷ ꓬꓰ ꓣꓳ ꓫꓵꓻ ꓟ ꓒꓬꓱꓼ ꓡꓳ꓿ ꓟꓽ ꓜꓽ ꓗꓷ ꓓ ꓐꓯ ꓓꓳ ꓟ ꓟꓽ ꓜꓽ ꓗꓷ ꓓ ꓜꓽ ꓟ ꓟꓽ ꓜꓽ ꓗꓷ ꓟꓽ ꓫꓵˍ ꓐꓷ ꓐꓯ ꓓꓳ ꓟ ꓮꓸ ꓫꓵ ꓜꓽ ꓪꓴꓽ ꓛꓬ ꓜꓽ ꓕꓯ ꓠꓱꓸ ꓐꓯꓼ ꓣꓳ ꓗꓴ ꓓꓵꓽ ꓐꓱ ꓶ ꓙꓲ ꓖꓴ ꓙꓳˍ ꓟ ꓜꓽ ꓓ ꓡꓰ ꓪꓴꓽ ꓛꓬ ꓟꓽ ꓜꓽ꓿ ꓓ-ꓠꓲ-ꓡꓲ ꓐꓴ ꓪꓰ ꓛꓳꓽ ꓒꓯꓹ ꓐꓴ ꓥ ꓬꓲ ꓪꓽ ꓢ ꓫꓵꓸ ꓐꓴ ꓐ-ꓐꓲ-ꓡꓶ ꓟꓵꓽ ꓗꓪ ꓪ ꓔꓲ ꓐꓴ ꓠꓴ ꓪꓽ ꓜꓴ ꓟ ꓢꓯꓸ ꓟꓽ ꓓ ꓕꓱ ꓟ ꓧꓪꓽ ꓟ ꓔꓲ ꓜꓽ ꓕꓱ ꓫꓵꓽ ꓜꓽ ꓖꓳ ꓫꓵꓽ ꓜꓽ ꓪꓲ-ꓔ-ꓟꓲ ꓐꓲ ꓡꓳ ꓕꓲ ꓫꓵꓽ ꓖꓳ ꓫꓵꓽ ꓙꓳˍ ꓟ ꓔꓲ ꓜꓽ ꓥ꓿ ꓧꓪꓽ ꓜꓲꓼ ꓗꓷ ꓕꓳ ꓔ ꓟ ꓬꓲ ꓢꓲꓽ ꓟ ꓢꓲꓽ ꓙꓳˍ ꓟ ꓖꓶ ꓠꓴ ꓮꓽ ꓔꓲꓸ ꓜꓽ ꓕꓱ ꓟ ꓢꓲꓽ ꓓꓯ ꓡ ꓥ ꓢꓯꓼ ꓙꓳˍ ꓥ꓿ ꓥꓪ ꓠꓴꓽ ꓕꓲ ꓫꓵꓽ ꓟꓽ ꓜꓽ꓿ ꓥꓪ ꓠꓴꓽ ꓔꓯ ꓠꓲꓹ ꓐꓯ ꓕꓽ ꓖꓶ ꓡ ꓪꓴꓽ ꓒꓬꓽ ꓡꓰ ꓜꓽˍ ꓥ ꓐꓯ ꓕꓯ ꓠꓬ ꓗꓸ ꓠꓯꓸ ꓡ ꓞꓳ ꓟ ꓔꓯ ꓡ ꓔꓯ ꓧꓳ ꓠꓬꓲ ꓔꓯ ꓕꓲ ꓬꓲ-ꓢꓷ-ꓡꓰ ꓡ ꓞꓳ ꓧꓪꓽ ꓟꓽ ꓜꓽ ꓢꓴ ꓠꓲꓸ ꓐꓯ ꓬꓲ ꓪꓽ ꓪꓴꓽ ꓒꓬꓽ ꓟꓽ ꓜꓽ ꓢꓴ ꓜꓴ ꓟ ꓪꓴꓽ ꓛꓬ ꓡꓰ ꓜꓽ ꓢꓴ ꓜꓴ ꓟ ꓡꓯ ꓟꓽ ꓧꓪꓸ ꓙꓳ꓿ ꓕꓲ ꓜꓴ ꓟ ꓢꓯꓼ ꓠꓬꓽ ꓠ ꓙꓳˍ ꓙꓳ꓿ ꓬꓲꓼ ꓤ ꓠꓬꓲ ꓤ ꓐꓴ ꓮ ꓟꓶ ꓣꓳ ꓬꓲ ꓡꓲꓽ ꓔꓯ ꓟꓽ ꓛꓳ ꓢꓴ ꓮꓸ ꓫꓵ ꓟꓳˍ ꓟꓷꓽ ꓠꓷꓹ ꓝꓴꓹ ꓕꓳ ꓩꓴ꓾ ꓮꓸ ꓫꓵ ꓟꓳˍ ꓟꓷꓽ ꓠꓷꓹ ꓝꓴꓹ ꓕꓳ ꓩꓴ꓾ ꓠꓲꓹ ꓛꓵꓽ ꓟ ꓗꓷ ꓕꓳ꓾ ꓫꓵꓽ ꓫꓵ ꓟ ꓗꓷ ꓕꓳ꓾ ꓮ ꓡꓲ ꓗꓷ ꓡꓳ꓿ ꓠꓻ ꓐꓲ ꓓꓰ ꓙꓳ ꓟ ꓛꓲ ꓣꓳ ꓣꓳ ꓘꓴ ꓠꓯꓸꓼ ꓗꓪ ꓠꓻ ꓟ ꓫꓬꓹ ꓖꓴ ꓟꓽ ꓓ꓿ ꓐꓶꓽ ꓓꓰ ꓟꓽ ꓙꓳ ꓟ ꓠꓻ ꓫꓵꓽ ꓟ ꓐꓯ ꓖꓴ ꓟꓽ ꓓ꓿ ꓟꓶ ꓕꓯ ꓟꓵꓽ ꓗꓪ ꓧꓪꓽ ꓒꓴ ꓟꓴꓽ ꓗꓪ ꓮ ꓡꓲ ꓗꓪ ꓖꓬ ꓡꓰ ꓐꓯ ꓖꓴ ꓟꓽ ꓓ꓿ ꓬꓲꓼ ꓤ ꓠꓬꓲ ꓤ ꓐꓴ ꓪꓴ-ꓢ ꓐꓯ ꓘꓶꓽ ꓗꓪ ꓣꓳ ꓔꓯ ꓡꓰ ꓐꓯ ꓔ꓾ ꓣꓳ ꓗꓳꓸ ꓓꓵ ꓠꓬ ꓫꓵꓽ ꓔꓬ ꓖꓴ ꓐꓯ ꓕꓲ ꓗꓪ ꓪꓴ-ꓢ ꓔꓬ ꓖꓴ꓾ ꓪꓴ-ꓢ ꓔꓬ ꓖꓴ ꓦꓲ ꓕꓱ ꓟ ꓔꓯ ꓠꓴ ꓜꓴꓻ ꓙꓲ ꓟꓽ ꓗꓪꓽ ꓫꓵꓽ ꓠꓴ ꓮꓸ ꓫꓵ ꓟꓳꓻ ꓗꓷ ꓩꓴ꓾ ꓬꓲ ꓟꓴꓽ ꓘꓴꓽ ꓙꓲ ꓓꓴ ꓟ ꓝꓴꓹ ꓕꓳ ꓩꓴ꓿ ꓮ ꓠꓯ ꓢ-ꓑ-ꓡꓮꓲ ꓟ ꓙꓳ ꓙꓳ꓾ ꓢ-ꓑꓳ-ꓢꓷ ꓟ ꓙꓳ ꓙꓳ꓾ ꓗ ꓕꓲ ꓓꓯ ꓟ ꓙꓳ ꓙꓳ꓾ ꓬꓲ ꓪꓴꓸ ꓛꓲ ꓠꓬꓲꓽ ꓟ ꓟ ꓙꓳ ꓙꓳ꓾ ꓮ ꓟꓴꓽ ꓟ ꓟ ꓗꓷ ꓩꓴ꓿ ꓞꓳ ꓬꓲꓼ ꓞꓳ ꓟꓯ꓾ ꓐꓽ-ꓪ ꓗꓷ ꓙꓳ꓾ ꓘꓪ-ꓓ ꓗꓷ ꓙꓳ꓾ ꓢꓯꓸ-ꓡꓶꓸ-ꓠꓯ-ꓢ-ꓟꓳ-ꓔꓯ ꓗꓷ ꓙꓳ ꓐꓯ ꓟ ꓠꓴ꓿ ꓮ ꓑꓳ ꓔꓳ ꓣꓳ ꓓꓵ ꓪ ꓟꓯꓼ ꓟꓯꓼ ꓪꓴꓸ ꓠꓶ ꓟ ꓗꓷ ꓟꓯꓼ ꓟꓯꓼ ꓣꓳ ꓗꓳ ꓓꓵ ꓗꓪ ꓣꓳ ꓗꓳ ꓓꓵ ꓗꓪ ꓓꓳ ꓙꓳ ꓙꓳ꓿ ꓮ ꓟꓲ ꓟꓳ ꓕꓯ ꓟ ꓐꓯ ꓟ ꓡ ꓞꓹ ꓛꓲ ꓕꓯ ꓟ ꓓꓳ ꓥ ꓙꓳ꓿ ꓞꓹ ꓛꓲ ꓕꓯ ꓟ ꓠꓴ ꓪꓽ ꓞꓹ ꓛꓲ ꓜꓽ ꓟꓽ ꓜꓽ꓿ ꓮ ꓠꓯ ꓔꓯ ꓪ ꓠꓬꓲ ꓟꓽ ꓞꓲ ꓜꓽ ꓙꓲ ꓐꓷ ꓕꓲ ꓬꓲ ꓖꓴ ꓔ ꓟꓽ ꓓ ꓐꓷ ꓚ ꓟꓶ ꓢꓲ ꓠꓬꓲ ꓬꓲ ꓖꓴ ꓗꓷ ꓩꓴ꓿ ꓕꓲ ꓚꓳ ꓡ ꓡ ꓔꓯ ꓕꓲ ꓬꓲ ꓖꓴ ꓩꓴ꓿ ꓮꓽ ꓘꓶꓸ ꓛꓲ ꓐꓯ ꓠꓲ ꓮ ꓠꓯ ꓕꓱ ꓟ ꓕꓲ ꓙꓳ ꓖꓴ ꓗꓷ ꓗꓸ ꓠꓯꓸ ꓠꓽ ꓢꓲꓽ ꓗꓷ ꓔꓯ ꓢꓯꓼ ꓙꓳ ꓡ ꓡꓰ ꓔ ꓢꓯꓼ ꓗꓷ ꓔꓯ ꓟꓳꓻ ꓡ ꓡꓰ ꓠꓬꓲꓽ ꓙꓰ ꓗꓷ ꓗꓷ ꓩꓴ꓿ ꓣꓳ ꓢꓲꓽ ꓚꓱꓹ ꓗꓴꓽ ꓗꓪ ꓞꓹ ꓛꓲ ꓕꓱ ꓟ ꓓꓵꓽ ꓬꓰ ꓕꓯ ꓡꓰ ꓗꓷ ꓞꓳ ꓤ ꓟ ꓮꓽ ꓘꓶꓸ ꓠꓲꓹ ꓢꓲꓽ ꓢ ꓙꓳ꓿ ꓠꓲꓹ ꓟ ꓮꓽ ꓘꓶꓸ ꓞꓳ ꓙꓳ꓿ ꓕꓲ ꓑ ꓢꓲꓽ ꓟ ꓔꓯ ꓛꓬ ꓮꓳ ꓟ ꓑꓶꓸ ꓓꓴ ꓮ ꓟꓶ ꓞꓳ ꓤ ꓟ ꓡꓰ ꓗꓹ ꓪꓳꓻ ꓟꓽ ꓪꓳꓻ꓿ ꓬꓲ ꓢ ꓟ ꓬꓲ ꓒ ꓔꓯ ꓛꓲ ꓪꓳ ꓙꓳ ꓐꓯ ꓢꓴ ꓩꓰ-ꓢꓲ-ꓐꓴ ꓗꓪ ꓓꓳ ꓔꓬ ꓟ ꓥ꓿ ꓬꓲ ꓫꓵꓽ ꓘꓴ ꓠꓯꓸꓼ ꓗꓪ ꓕꓱ ꓟ ꓓꓳꓽ ꓟ ꓔꓶ ꓓꓵꓽ ꓐꓯ ꓬꓲ ꓔꓬ ꓟ ꓠꓸ ꓪꓳ ꓠꓸ ꓗꓪ ꓙꓳ ꓗꓳꓹ ꓓꓵꓽ ꓗꓪ ꓪꓴ-ꓢ ꓚꓰꓼ ꓔ ꓟ ꓗꓳꓹ ꓓꓵꓽ ꓗꓪ ꓠꓱꓸ ꓐꓯꓼ ꓟꓽ ꓥ ꓟ ꓔꓯꓹ ꓓꓵꓽ ꓡ ꓕꓯ ꓓꓳꓼ ꓟ ꓔꓯꓹ ꓓꓵꓽ ꓡ ꓕꓯ ꓟꓽ ꓢꓲꓽ ꓟꓽ ꓫꓬ ꓟ ꓦ ꓓꓵꓽ ꓡ ꓕꓯ ꓣꓳ ꓔꓯ ꓞꓳ ꓟꓯꓹ ꓒꓬꓱꓼ ꓡ ꓝꓲ ꓗꓪ ꓑꓶꓸ ꓓꓴ ꓣꓳ ꓬꓲ ꓫꓵꓽ ꓬꓲ ꓫꓵꓽ ꓛꓬ ꓡꓯ꓿ ꓬꓲ ꓪꓴꓸ ꓕꓲ ꓫꓱꓹ ꓣꓳ ꓢꓲ ꓒꓽ ꓬꓰ-ꓢꓴ ꓔꓯ ꓔꓯꓺ ꓢꓴ ꓓꓴ ꓟ-ꓘꓳ ꯊꓳ ꓶ 1 ꓕꓱ 35 ꓝꓲ ꓗꓪ ꓠꓯꓸ ꓠꓯꓸ ꓫꓵꓸ ꓫꓵˍ ꓡꓰ ꓢꓲ ꓒꓽ ꓬꓰ-ꓢꓴ ꓠꓬ ꓔꓴ ꓡ ꓢꓲ ꓖꓪ ꓗꓳ ꓫꓱ ꓫꓱ ꓗꓪ ꓟꓽ ꓪꓳꓹ ꓤ ꓗꓪ ꓖꓰ ꓢꓲ ꓪꓽ ꓘꓴ ꓬꓰ ꓙꓳ꓿ ꓕꓱ ꓗꓪ ꓔꓬ ꓢꓴ ꓮꓽ ꓙꓵ ꓢꓴ ꓣꓳ ꓦ ꓡꓱ ꓢꓴ ꓡꓰ ꓥꓳ꓿ ꓢꓲ ꓒꓽ ꓬꓰ-ꓢꓴ ꓔꓯ ꓙꓵꓻ ꓢꓴ ꓥ꓾ ꓢꓲ ꓒꓽ ꓬꓰ-ꓢꓴ ꓔꓯ ꓢꓲ ꓒꓽ ꓬꓰ ꓢꓴ꓿ ꓖꓳ ꓡꓱ ꓥ ꓟꓲ ꓢꓲ ꓒꓽ ꓬꓰ-ꓢꓴ ꓬꓲ ꓫꓱꓹ ꓣꓳ ꓫꓱꓹ ꓟꓽ ꓒꓬꓱꓼ ꓡ ꓫꓵꓽ ꓙꓳ ꓢꓲ ꓬꓲꓼ ꓤ ꓠꓬꓲ ꓤ ꓐꓴ ꓫꓱꓹ ꓐꓯ ꓕꓲ ꓕꓲ ꓫꓵꓽ ꓟ ꓠꓬ ꓫꓵꓽ ꓥ꓿ ꓣꓳ ꓢꓴ ꓡꓰ ꓢꓲ ꓠꓲ ꓣꓳ ꓙꓵꓻ ꓔꓬ ꓟ ꓐꓰ ꓣꓳ ꓢꓲ ꓒꓽ ꓐꓰ ꓣꓳ ꓢꓴ ꓡꓯꓽ ꓘꓳ ꓢꓲ ꓠꓲ ꓣꓳ ꓬꓲ ꓔꓯ ꓟꓶꓽ ꓢꓲꓽ ꓬꓲ ꓔꓯ ꓢꓲꓽ ꓙꓬ ꓢꓲ ꓬꓲ ꓔꓯ ꓙꓻ ꓡꓯꓽ ꓘꓳ ꓠꓹ ꓟ ꓔꓯ ꓮꓽ ꓗꓸ ꓗꓹ ꓛꓲ ꓢꓲ ꓠꓲ ꓦꓽ ꓔ ꓟꓽ ꓠ꓿ ꓳ ꓡꓰ ꓗꓷ ꓡꓰ ꓕꓯ ꓣꓳ ꓫꓱꓹ ꓒꓬꓱꓼ ꓡ ꓥ꓿ ꓖꓳ ꓡꓱ ꓟꓽ ꓗꓷ ꓡꓰ ꓕ ꓑꓳꓸ ꓠꓬ ꓣꓳ ꓫꓱꓹ ꓟꓽ ꓒꓬꓱꓼ ꓡ ꓢꓲ ꓟꓽ ꓒꓬꓱꓼ ꓡ ꓕꓯ ꓠꓬ ꓣꓳ ꓡꓲ ꓪ꓾ ꓣꓳ ꓝꓶꓸ ꓪ꓾ ꓣꓳ ꓢꓯꓼ ꓕꓵꓼ ꓪ꓿ ꓠꓯꓼ ꓠꓯꓼ ꓫꓵ ꓫꓵ ꓔꓴ ꓐꓯ ꓟ ꓠꓴ ꓔꓴ ꓘꓴꓽ ꓥꓪ ꓠꓽ ꓠꓲ ꓤ ꓠꓱ ꓐꓰ ꓔꓬ ꓩꓴ ꓡ ꓟꓬꓹ ꓘꓳ ꓙꓳ꓿ ꓠꓯꓼ ꓠꓯꓼ ꓥꓪ ꓙꓵꓹ ꓕꓯ ꓔꓴ ꓝꓲ ꓟꓽ ꓔꓴ ꓟꓽ ꓤ ꓠꓱ ꓐꓴ ꓔꓴ ꓓꓻ ꓐꓯ ꓐꓯ ꓕꓯ ꓮ ꓑ ꓔꓴ ꓡ ꓗꓪ ꓔ ꓕꓲ ꓧꓶꓸ ꓡꓱ ꓓꓵꓽ ꓐꓴ ꓙꓳ ꓕꓲ ꓢꓳꓽ ꓟ ꓔꓳꓽ ꓠꓬꓹ ꓐꓴ ꓗꓪ ꓓ-ꓪꓵ ꓔꓴ ꓓꓻ ꓮ ꓒꓴ ꓔꓴ ꓓꓻ ꓐꓯ ꓕꓯ ꓗꓪ ꓔ ꓔꓲ ꓓꓵꓽ ꓬꓰ ꓖꓳ ꓑꓳꓸ ꓓꓴ ꓣꓳ ꓡꓵꓹ ꓔꓴ ꓠꓹ ꓔ ꓖꓳ ꓕꓯ ꓡꓵꓹ ꓔꓴ ꓕꓯ ꓡꓯꓽ ꓧꓪ ꓡꓱꓹ ꓡꓯꓽ ꓧꓪ ꓕꓲ ꓡꓰ ꓬꓲ ꓛꓲ ꓟ ꓙꓳ ꓡ ꓕꓯ ꓬꓲ ꓓꓵꓽ ꓔꓴ ꓗꓪ ꓥꓪ ꓙꓲ ꓒ ꓛꓲ ꓡ ꓕꓯ ꓣꓳ ꓐꓯ ꓟꓴ ꓛꓲ ꓗꓹ ꓔꓴ ꓡ ꓥꓳ꓿ ꓬꓲ ꓛꓲ ꓒꓬꓱꓼ ꓡꓳ ꓫꓵ ꓣꓳ ꓗꓳ ꓓꓵꓽ ꓔꓯ ꓗꓷ ꓡꓰ ꓬꓲ ꓠꓬ ꓧꓶꓸ ꓕꓯ ꓥꓪ CBM ꓟ ꓕꓯ ꓥꓪ ꓙꓳ ꓟ ꓕꓲ ꓪꓽ ꓡ ꓟ ꓒꓳ ꓥꓪ ꓠꓽ ꓟꓬ ꓢꓲ ꓟꓲ ꓣꓳ ꓪꓽ ꓘꓴ ꓟ ꓠꓽ ꓡꓰ ꓔ ꓐꓯ ꓟꓬ ꓢꓲ ꓪꓽ ꓑ ꓟꓲ ꓕꓯ ꓟꓽ ꓦꓳ ꓟ ꓡꓰ ꓟꓳ ꓡ ꓢꓳꓽ ꓔꓳ ꓢꓽ ꓔꓳ ꓡꓰ ꓓꓵꓽ ꓠꓹ ꓟ ꓡꓰ ꓓꓵꓽ ꓙ ꓡ ꓓꓵꓽ ꓟꓽ ꓦꓳ ꓐꓯ ꓟ ꓢꓲ ꓥ ꓕꓱ ꓡꓱ ꓚ ꓢꓲ ꓚ ꓦꓳ ꓟ ꓮ ꓬꓲ ꓠꓬꓲ ꓓꓳ ꓦꓬꓼ ꓓꓳ ꓟꓳ ꓡꓳ ꓬꓲ ꓙꓵꓻ ꓞꓲ ꓥꓪ ꓧꓶ ꓠꓹ ꓕꓯ ꓖꓳ ꓟ ꓡꓰ ꓩꓴ ꓔꓬ ꓪꓳ ꓬꓲ ꓮ ꓕꓯ ꓪꓽ ꓘꓴ ꓟꓬ ꓢꓲ ꓟꓲ ꓕꓯ ꓖꓪ ꓡꓲ ꓗꓴ ꓡꓲ ꓡꓯꓼ ꓟ ꓡꓲ ꓙꓱ ꓐꓯ ꓓꓳ ꓟ ꓡꓰ ꓖꓳ ꓟ ꓡꓰ ꓟꓳ ꓡ ꓪꓳ ꓫꓵ ꓣꓳ ꓠꓲꓹ ꓟ ꓣꓳ ꓗꓳ ꓓꓵ ꓔꓯ ꓡꓲ ꓠ ꓔ ꓝꓮꓲ ꓡꓰ ꓟ ꓡꓰ ꓟꓽ ꓞꓲ ꓢ-ꓓꓯ ꓤꓹ ꓠꓬꓲ ꓫꓵꓽ ꓠꓬꓲ ꓡ ꓕꓯ ꓢ-ꓓꓯ ꓠꓴ ꓘꓰꓻ ꓢꓲ ꓒꓽ ꓬꓰ-ꓢꓴ ꓟꓲ ꓗꓪ ꓠꓴ ꓐꓰ ꓘꓰꓻ ꓐꓯ ꓠꓽ ꓔ꓿ ꓣꓳ ꓗꓳꓸ ꓓꓵ ꓔꓯ ꓫꓵꓽ ꓠꓵ ꓠꓽ ꓔ꓿ ꓠꓸ ꓘꓰꓻ ꓡ ꓡꓰ ꓟ ꓕꓲ ꓡꓯ ꓬꓲ ꓪꓴꓸ ꓕꓲ ꓧꓪꓹ ꓓꓵ ꓣꓳ ꓚꓵꓽ ꓟꓽ ꓗꓴ ꓖꓶ ꓶ ꓢꓯꓼ ꓕꓵꓼ ꓘꓶꓸ ꓕꓯ ꓬꓰ ꓢ ꓕꓶꓻ ꓮꓽ ꓔꓳꓹ ꓖꓬ ꓗꓸ ꓠꓯꓸ ꓠꓲ ꓮ ꓡꓲ ꓥ ꓟꓲ ꓞꓲꓽ ꓕꓶꓻ ꓔꓳꓹ ꓖꓰ ꓠꓹ ꓟ ꓕꓱ ꓡꓰ ꓩꓴ ꓠ ꓡꓳ ꓥꓳ꓿ ꓠꓯꓼ ꓠꓯꓼ ꓔꓴ ꓟꓽ ꓗꓴ ꓔꓴ ꓩꓴ ꓠꓹ ꓟ ꓡꓰ ꓬꓰ ꓠꓬꓲ ꓔ꓿ ꓣꓱꓽ ꓛꓲ ꓟ ꓕꓽ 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 ꓩꓴ ꓢꓲ ꓠꓲ ꓟꓽ ꓪꓳꓸ ꓤ ꓗꓪ ꓖꓰ꓿ ꓣꓱꓽ ꓛꓲ ꓟ ꓟꓽ ꓩꓴ ꓐꓯ ꓠꓯꓼ ꓡꓰ ꓥ ꓟꓲ ꓙꓬꓽ ꓔꓴ ꓟ ꓬꓲ ꓟꓶ ꓡꓰ ꓓꓶ ꓗꓷ ꓢꓲ ꓡꓰ ꓕꓽ ꓟꓽ ꓧꓪꓸ ꓛꓲ ꓐꓯ ꓕꓲ ꓙꓬ ꓩꓴ ꓩꓴ ꓗꓪ ꓥ꓿ ཧི་བུ་རུ 10 ꓕꓱ 24 ꓝꓲꓸ 25 ꓝꓲꓸ ꓗꓪ ꓐꓯ ꓔ ꓟꓶ ꓟ ꓠꓬ ꓡꓳꓹ ꓬꓰ ꓟ ꓦꓬꓼ ꓠꓬꓲ ꓛꓲ ꓡꓺꓳ꓿ ꓦꓬꓼ ꓠꓬꓲ ꓗꓪ ꓟ ꓠꓶꓽ ꓡꓺꓳ꓿ ꓡꓵꓹ ꓔꓴ ꓮ ꓧꓳ꓾ ꓡꓵꓹ ꓔꓴ ꓮ ꓧꓳ ꓐꓯ꓿ ꓣꓳ ꓢꓴ ꓔꓯ ꓡꓰ ꓡꓵꓹ ꓔꓴ ꓟ ꓥ ꓣꓳ ꓚꓲ ꓛꓬ ꓔꓯ ꓡꓵꓹ ꓔꓴ ꓠ ꓔ꓾ ꓣꓳ ꓪꓽ ꓗꓷ ꓘꓴ ꓠ ꓔ꓿ ꓣꓳ ꓫꓱꓹ ꓒꓬꓱꓼ ꓡ ꓝꓲ꓿ ꓢꓲ ꓒꓽ ꓬꓰ-ꓢꓴ ꓔꓯ ꓠꓲꓹ ꓠꓵ ꓥꓳ ꓐꓯ ꓠꓬ ꓢꓲ ꓒꓽ ꓬꓰ-ꓢꓴ ꓬꓲ ꓫꓱꓹ ꓣꓳ ꓫꓱꓹ ꓒꓬꓱꓼ ꓡ ꓝꓲ꓿ ꓣꓳ ꓢꓲ ꓒꓽ ꓠ ꓔꓯ ꓠ ꓠꓹ ꓕꓯ ꓬꓲ ꓥ ꓟꓲ ꓣꓳ ꓔꓯ ꓠ ꓠꓹ ꓥꓳ꓿ ꓣꓳ ꓢꓲ ꓒꓽ ꓔꓯ ꓣꓳ ꓙ ꓡꓯꓽ ꓘꓳ ꓕꓯ ꓬꓲ ꓔꓯ ꓫꓴꓻ ꓡꓰ ꓕꓯ ꓬꓲ ꓥ ꓟꓲ ꓣꓳ ꓔꓯ ꓫꓴꓻ ꓡ ꓥꓳ꓿ ꓖꓳ ꓕꓯ ꓠꓬ ꓣꓳ ꓫꓱꓹ ꓒꓬꓱꓼ ꓡ ꓥꓳ꓿ ꓖꓳ ꓕꓯ ꓠꓬ ꓣꓳ ꓚꓳ ꓡꓳ ꓚꓳ ꓫꓵ ꓗꓪ ꓣꓳ ꓒ ꓕꓲ ꓒ ꓠꓷꓼ ꓗꓪ ꓠꓬꓲ ꓟꓳꓻ ꓓꓴ ꓓꓽ ꓟ ꓒꓬꓱꓼ ꓡ ꓥꓳ꓿ ꓖꓳ ꓕꓯ ꓠꓬ ꓣꓳ ꓕꓱ ꓡꓱ ꓬꓰ ꓕꓯ ꓮꓽ ꓐ ꓕꓲ ꓬꓰ ꓕꓯ ꓮ ꓟ ꓕꓲ ꓬꓰ ꓕꓯ ꓮꓽ ꓬꓲ ꓕꓲ ꓬꓰ ꓕꓯ ꓠꓬꓲ ꓤ ꓤ ꓠꓱ ꓐꓴ ꓥ ꓟꓲ ꓕꓱ ꓡꓱ ꓡ ꓥꓳ꓿ ꓪꓴꓸ ꓡꓰ ꓟꓽ ꓬꓰ ꓥꓳ ꓐꓯ ꓠꓬ ꓣꓳ ꓤ ꓠꓱ ꓐꓴ ꓮ ꓡꓲ ꓗꓷ ꓬꓰ ꓒꓲꓼ ꓬꓰ ꓟꓽ ꓒꓲꓼ ꓬꓰ꓿ ꓮ ꓠꓯ ꓥ ꓤ ꓠꓱ ꓟ ꓟꓸ ꓟꓽ ꓠ ꓐꓯ꓾ ꓖꓼ ꓠꓴ ꓡꓰ ꓟꓸ ꓟꓽ ꓠ ꓡꓰ ꓖꓼ꓿ ꓐꓹ ꓐ ꓪꓴ-ꓢ ꓔꓯ ꓠꓴ ꓡꓰ ꓟꓽ ꓠ ꓠ ꓠꓬ ꓡꓰ ꓖꓼ꓾ ꓬꓲ ꓔꓯ ꓡꓰ ꓟꓽ ꓙ ꓖꓴ ꓠꓬ ꓡꓰ ꓖꓼ꓿ ꓮ ꓥ ꓤ ꓠꓱ ꓟ ꓥ ꓔꓯ ꓗꓳꓸ ꓗꓳꓸ ꓔꓯꓹ ꓔꓯꓹ ꓗꓷ ꓬꓰ꓾ ꓠꓴ ꓡꓰ ꓠꓴ ꓒ ꓟꓴꓽ ꓗꓪ ꓗꓪ ꓟ ꓒ ꓠꓴ ꓒ ꓔꓯ ꓟꓽ ꓙ ꓦꓴ ꓠꓬ ꓔꓯ ꓠꓴ ꓤ ꓠꓱ ꓗꓳꓸ ꓗꓳꓸ ꓔꓯꓹ ꓔꓯꓹ ꓗꓷ ꓬꓰ ꓟ ꓠꓴ ꓕꓽ ꓒꓲꓸ ꓩꓴ ꓠꓴ ꓕꓽ ꓓꓵꓽ ꓙꓽ ꓟꓶ ꓥ꓿ ꓠꓬꓲ ꓫꓵꓽ ꓕꓲ ꓫꓵꓽ ꓣꓳ ꓬꓲ ꓫꓱꓹ ꓒꓬꓱꓼ ꓡ ꓠ ꓔ ꓟ ꓠꓬ ꓙꓳ ꓡꓰ ꓠꓬꓲ ꓠ ꓔ꓿ ꓙꓳ ꓐꓹ ꓐ ꓪꓴ-ꓢ ꓠꓬ ꓟꓴꓽ ꓗꓪ ꓕꓯꓽ ꓢꓲ ꓗꓪ ꓠꓬꓲꓽ ꓠꓬꓲꓸ ꓕꓲ ꓕꓯꓽ ꓢꓲ ꓗꓪ ꓬꓰ ꓙꓬ ꓥ ꓙꓳ ꓥ꓿ ꓟꓴꓽ ꓗꓪ ꓕꓳ ꓶ ꓪ ꓔꓱꓹ ꓠꓬꓲ ꓕꓽ ꓢ ꓕꓱ ꓝꓲ ꓝꓲ ꓗꓴ ꓝꓲ ꓗꓪ ꓖꓶ ꓐꓯ ꓔ꓿ ꓟꓴꓽ ꓗꓪ ꓕꓯꓽ ꓫꓵ ꓗꓪ ꓥ ꓙꓵꓽ ꓠꓬꓲꓸ ꓕꓲ ꓓꓽ ꓟ ꓗꓪ ꓢꓲ ꓒꓽ ꓕꓯꓽ ꓢꓲ ꓢꓲ ꓒꓽ ꓪ ꓔꓲ ꓢꓲ ꓕꓯꓽ ꓢꓲ ꓪ ꓔꓲ ꓚꓰꓼ ꓢꓴ ꓪꓴ-ꓢ ꓠꓬ ꓣꓳ ꓪꓴ-ꓢ ꓥꓳ꓿ ꓠꓱꓸ ꓐꓯꓼ ꓢꓲ ꓠꓬ ꓐꓯ ꓖꓴ ꓟꓽ ꓓ꓿ ꓡꓳꓸ ꓟꓰ ꓜꓲꓽ ꓶ ꓔꓯ ꓥꓳ꓾ ꓡꓳꓸ ꓕ ꓟ ꓓ ꓜꓲꓽ ꓶ ꓔꓯ ꓙ ꓖꓴ ꓕꓲ ꓟ ꓗꓹ ꓑꓯꓸ ꓗꓷ ꓙ ꓖꓴ ꓕꓲ ꓟ ꓗꓹ ꓕꓲ ꓩꓴ ꓣꓳ ꓟꓬ ꓙꓬ ꓫꓵꓻ ꓬꓲ ꓡꓳ ꓫꓵꓸ ꓟ ꓗꓹ ꓙꓲ ꓙꓲ ꓟꓽ ꓜꓳ ꓗꓪ ꓑꓲꓸ ꓠꓽ ꓑꓯꓸ ꓠꓽ ꓑꓯꓸ ꓬꓲ ꓞꓹ ꓟ ꓬꓲ ꓢꓲ ꓟꓬꓽ ꓡꓰꓳ ꓫꓵ꓿ ꓬꓲ ꓦꓲ ꓘꓳ ꓖꓰ ꓡꓰ ꓠꓬꓲ ꓢ ꓟ ꓙꓳ ꓬꓲ ꓗꓪ ꓗ ꓘꓶ ꓓꓴ ꓗꓪ ꓠꓬꓹ ꓓꓰ ꓠꓬꓹ ꓟ ꓓꓰ ꓬꓲ ꓪꓽ ꓢꓲ ꓜꓴ ꓟ ꓮ ꓡ ꓗꓹ ꓟ ꓘꓳ ꓙ ꓠꓬꓹ ꓟ ꓓꓰ ꓓꓰ ꓫꓵ ꓗꓪ ꓜꓴ ꓕꓳ ꓗꓷ ꓔ ꓥ ꓬꓲ ꓢꓲ ꓗꓷ ꓮ ꓑꓳꓸ ꓓꓴ ꓧꓪ ꓜꓽ ꓧꓪ ꓓꓳ ꓟ ꓘꓶ ꓡꓶꓽ ꓟ ꓕꓱ ꓡꓯꓼ ꓥꓳ꓿ ꓕꓯ ꓟꓵ ꓕꓲ ꓢꓲ ꓟ ꓢꓲ ꓟꓬ ꓟ ꓡꓳ ꓟꓲ ꓟꓵ ꓗꓷ ꓔꓲ ꓥꓳ꓿ ꓮ ꓠꓯ ꓠꓴ ꓪꓽ ꓙꓲ ꓔꓴ ꓔꓴ ꓕꓲ ꓟ ꓟꓳ ꓕꓯ ꓠꓴ ꓮ ꓐꓬꓱꓼ ꓡꓳ ꓒꓱ ꓕꓲ ꓟ ꓟꓳ ꓕꓯ ꓚꓰ ꓓꓰ ꓕꓲ ꓟ ꓫꓬ ꓔ ꓪ ꓟ ꓗꓪ ꓟꓬ ꓟ ꓕꓱ ꓡꓯꓼ ꓥꓳ꓿ ꓖꓳ ꓡꓱ ꓥ ꓟꓲ ꓪꓴ-ꓢ ꓐꓯ ꓘꓴ ꓗꓪ ꓐꓯ ꓔ ꓕꓯ ꓟꓴꓽ ꓗꓪ ꓕꓯꓽ ꓢꓲ ꓗꓪ ꓙꓵꓽ ꓠꓲꓹ ꓕꓲ ꓙꓳ ꓢꓴ ꓢꓲ ꓒꓽ ꓕꓯꓽ ꓢꓲ ꓢꓲ ꓒꓽ ꓪ ꓔꓲ ꓕꓯꓽ ꓢꓲ ꓪ ꓔꓲ ꓠꓬ ꓣꓳ ꓬꓰ ꓧꓪꓽ ꓧꓪꓽ ꓪꓴ-ꓢ ꓥꓳ ꓕꓱ ꓡꓱ ꓐꓯˍ ꓥ꓿ ꓖꓳ ꓕꓯ ꓣꓳ ꓬꓰ ꓧꓪꓽ ꓧꓪꓽ ꓪꓴ-ꓢ ꓕꓱ ꓡꓱ ꓙꓳˍ ꓕꓯ ꓣꓳ ꓡꓰ ꓬꓰ ꓠꓹ ꓣꓳ ꓮꓸ ꓫꓵ ꓫꓵꓻ ꓠꓬꓲ ꓓꓳ ꓠ ꓔ꓿ ꓬꓲ ꓕꓯ ꓣꓳ ꓦ ꓡꓱ ꓐꓳ ꓠ ꓔ꓿ ꓬꓲ ꓕꓯ ꓦ ꓡꓱ ꓐꓳ꓿ ꓠꓴ ꓪꓽ ꓘꓴˍ ꓕꓯ ꓦ ꓡꓱ ꓐꓳ ꓢꓲ ꓪꓽ ꓘꓴ ꓔꓬ꓿ ꓥ ꓠꓬ ꓠꓲꓹ ꓟ ꓟꓬꓽ ꓢꓲ ꓪꓽ ꓘꓴ ꓔꓬ꓿ ꓣꓳ ꓦ ꓡꓱ ꓐꓳ ꓢꓲ ꓪꓽ ꓘꓴ ꓔꓬ꓿ ꓬꓰ ꓧꓳꓽ ꓧꓪꓽ ꓪꓴ-ꓢ ꓕꓱ ꓟ ꓠꓬ ꓣꓳ ꓪꓴ-ꓢ ꓥ꓿ ꓣꓳ ꓣꓱꓽ ꓬꓯꓼ ꓟ ꓬꓲ ꓮꓽ ꓙꓵ ꓢꓷꓸ ꓥ꓿ ꓝꓮꓲ ꓠꓬ ꓬꓲ ꓙꓵꓽ ꓪ ꓕꓱ ꓟ ꓠꓬ ꓣꓳ ꓕꓯꓽ ꓢꓲ ꓗꓪ ꓙꓳ ꓔꓬ ꓥ꓿ ꓕꓲ ꓖ ꓕꓲ ꓧꓪꓹ ꓣꓱꓽ ꓬꓯꓼ ꓟ ꓟꓽ ꓥ꓿ ꓮ ꓕꓯ ꓥ ꓟꓲ ꓣꓳ ꓕꓯ ꓟꓵꓽ ꓡꓰ ꓢꓴ ꓬꓲ ꓫꓱ ꓗꓪ ꓠꓲ ꓕꓲ ꓖ ꓕꓲ ꓧꓪꓹ ꓣꓱꓽ ꓬꓯꓼ ꓫꓵꓻ ꓟꓶ ꓡ ꓕꓯ ꓮꓽ ꓘꓹ ꓟꓶ ꓡ ꓕꓯ ꓬꓲ ꓟꓬ ꓘꓳ ꓟꓽ ꓧ ꓕꓯ ꓟꓸ ꓒ ꓪꓽ ꓔꓲ ꓘꓴ ꓙ ꓗꓴ ꓡꓯ ꓡꓰ ꓐꓯ ꓥ꓿ ꓜꓽ ꓟꓲ ꓓꓳ ꓟꓬ ꓕꓯ ꓪꓴ-ꓢ ꓔꓯ ꓘꓶꓸ ꓟꓴ ꓓꓵꓽ ꓙꓽ ꓟꓽ ꓟꓶ꓿ ꓕꓱ ꓡꓱ ꓕꓽ ꓗꓷ ꓡꓰ ꓝꓲ ꓠꓬꓲ ꓓꓳ ꓦꓬꓼ ꓓꓳ ꓟꓶ ꓘꓶꓽ ꓟꓳꓼ ꓡꓳ ꓮ ꓡꓲ ꓕꓯ ꓥ ꓟꓲ ꓣꓳ ꓪꓴ-ꓢ ꓠꓬ ꓢꓯꓸ ꓔꓬ ꓢꓲ ꓬꓲ ꓙꓵꓽ ꓔꓬ ꓡꓳ꓿ ꓬꓲ ꓔꓯ ꓦ ꓡꓱ ꓐꓳ ꓔ ꓡꓳ꓿ ꓥ ꓡꓴꓽ ꓘꓹ ꓕꓳ ꓶ 4 ꓕꓱ 20 ꓗꓪ ꓖꓳ ꓡꓱ ꓐꓯ ꓔ ꓥꓳ꓿ ꓥ ꓬꓲ ꓔꓯ ꓦ ꓡꓱ ꓐꓳ꓿ ꓣꓳ ꓚꓲ ꓛꓬ ꓔꓯ ꓟꓽ ꓙꓬ ꓠ ꓠꓬꓲ ꓣꓳ ꓮꓸ ꓫꓵ ꓔꓯ ꓟꓳꓸ ꓙꓽ ꓫꓸ ꓔꓬ꓿ ꓮ ꓟꓶ ꓕꓲ ꓝꓲꓸ ꓗꓪ ꓠꓬ ꓧꓪꓽ ꓒꓴ ꓥꓳ ꓒꓯꓽ-ꓓꓯ-ꓟꓲ ꓥ ꓠꓻ ꓓꓵꓽ ꓑꓶꓸ ꓓꓴ ꓮ ꓗꓪ ꓛꓲ ꓛꓲ ꓒꓬꓱ ꓟ ꓮ ꓕꓯ ꓠꓬ ꓕꓲ ꓧꓪꓹ ꓧꓪ ꓓꓳꓽ ꓫꓵꓽ ꓐꓯ ꓑꓶ ꓢꓴ ꓢꓳ-ꓫꓬ-ꓟꓲ-ꓓꓲ ꓜꓴꓽ ꓟ ꓗꓷ ꓪꓴꓸ ꓝꓲ ꓬꓲ ꓬꓰ ꓟ ꓔ ꓩꓴ ꓬꓲ ꓒꓳꓹ ꓛꓳ ꓡꓳ ꓟ ꓕꓲ ꓧꓶꓸ ꓚꓬ ꓩꓴ ꓥ ꓬꓲ ꓫꓵꓹ ꓙꓰ ꓐꓯ ꓩꓴ ꓮ ꓔꓯ ꓟ ꓬꓲ ꓐꓶꓹ ꓩꓴ ꓒꓴꓽ ꓩꓴ ꓮꓸ ꓫꓵ ꓓꓳ ꓡꓳ꓿ ꓑꓯ-ꓠꓲ ꓟ ꓜꓳ ꓛꓱꓽˍ ꓟ ꓜꓲꓻ ꓡꓰˍ ꓟ ꓫꓲꓸ ꓡꓰˍ ꓟ ꓐꓯ ꓖꓴ ꓟꓽ ꓓ ꓕꓲ ꓙꓳ꓿ ꓮ ꓑꓳꓸ ꓓꓴ ꓣꓳ ꓛꓳꓽ ꓣꓳ ꓡꓰ ꓮꓽ ꓘꓶꓸ ꓙ ꓟꓳ ꓧꓪ ꓔ ꓟꓽ ꓥ꓿ ꓠꓴ ꓥ ꓡꓰ ꓮ ꓑꓳꓸ ꓓꓴ ꓮ ꓟꓶ ꓠꓬ ꓡꓰ ꓗꓷ ꓡꓰꓳ꓿ ꓢꓳ ꓦꓲ ꓙꓳ ꓦꓲ ꓗꓷ ꓠꓽ ꓬꓰ꓾ ꓐꓳ ꓡꓰ ꓢ ꓗꓷ ꓠꓽ ꓬꓰ꓾ ꓮꓸ ꓫꓵ ꓗꓷ ꓮꓸ ꓫꓵ ꓠꓽ ꓬꓰ꓾ ꓕꓯ ꓟꓲꓽ ꓟ ꓗꓷ ꓞꓰꓻ ꓬꓰ꓾ ꓡꓯꓼ ꓓ ꓗꓷ ꓟꓽ ꓙꓳ ꓡ꓾ ꓡꓳ ꓘꓹ ꓗꓷ ꓟꓽ ꓙꓳ ꓡ꓾ ꓶꓻ ꓡꓯꓼ ꓬꓰ ꓧꓶꓸ ꓓꓯ ꓶꓻ ꓡꓯꓼ ꓬꓰ ꓠꓬꓹ ꓟ ꓗꓷ ꓟꓽ ꓙꓳ ꓡꓺꓳ꓿ ꓥ ꓒꓴ ꓓꓵꓽ ꓡ ꓚꓱꓹ ꓟꓽ ꓙꓳ꓿ ꓶꓼ ꓠꓲꓹ ꓟ ꓣꓳ ꓬꓰ ꓮ ꓡꓲ ꓫꓵꓽ ꓗꓷ ꓡꓰ ꓐꓯ ꓥ ꓟꓲ ꓣꓳ ꓪꓴ-ꓢ ꓔꓯ ꓦ ꓡꓱ ꓐꓳ ꓟ ꓔꓯ ꓕꓽ ꓐꓬ ꓡꓰ ꓝꓲ꓿ ꓮ ꓡꓲ ꓫꓵꓽ ꓦꓬꓼ ꓠꓬꓲ ꓗꓪ ꓥ ꓟꓲ ꓪꓴ-ꓢ ꓠꓽ ꓢꓯꓼ ꓪꓽ ꓙꓳ ꓔꓬ ꓬꓲ ꓘꓽ-ꓕꓳ ꓐ ꓡ ꓥ꓿ ꓡꓲ ꓬꓲ ꓚꓱꓹ ꓧꓳꓽ ꓖꓶ ꓡ ꓥ꓿ ꓥ ꓣꓳ ꓫꓵꓻ ꓟ ꓶꓻ ꓥꓳꓽ ꓗꓪ ꓙ ꓖꓴ ꓫꓵꓽ ꓔꓬ ꓐꓯ ꓥ ꓟꓲ ꓪꓴ-ꓢ ꓠꓬꓲꓽ ꓣꓳ ꓔꓯ ꓧꓳꓽ ꓢꓲ ꓠꓬꓲ ꓟꓳ ꓒꓱꓽ ꓗ ꓧꓳꓽ ꓓꓳ ꓬꓰ ꓐ ꓡ ꓥ꓿ ꓣꓳ ꓙ ꓫꓱꓹ ꓕꓯ ꓕꓲ ꓗ ꓕꓲ ꓕꓳ ꓗꓪ ꓠꓯ ꓠꓯ ꓞꓲ ꓗꓷ ꓬꓰ ꓟꓳꓼ ꓡꓳ ꓗꓪ ꓙꓰ ꓔꓬ ꓐꓯ ꓥ ꓟꓲ ꓢ ꓘꓪ ꓡꓰ ꓐꓰ ꓕꓲ ꓕꓶꓻ ꓗꓷ ꓬꓰ ꓕꓽ ꓙꓳ꓿ ꓪꓴ-ꓢ ꓔꓯ ꓦ ꓡꓱ ꓐꓳ ꓥ꓿ ꓣꓳ ꓬꓲ ꓫꓱꓹ ꓒꓬꓱꓼ ꓡ ꓝꓲ ꓦ ꓡꓱ ꓐꓳ ꓥ ꓟ ꓥ ꓟꓲ ꓣꓳ ꓬꓲ ꓫꓱꓹ ꓒꓬꓱꓼ ꓡ ꓝꓲ ꓐꓯ ꓠꓯ ꓥ꓿ ꓝꓮꓲ ꓕꓲ ꓫꓵꓽ ꓣꓳ ꓮꓸ ꓫꓵ ꓙꓳ ꓠ ꓔ ꓣꓳ ꓪꓴ-ꓢ ꓔꓯ ꓦ ꓡꓱ ꓐꓳ ꓢꓴ ꓥ ꓕꓯ ꓠꓬ ꓟꓴꓽ ꓗꓪ ꓕꓳ 63 ꓕꓱ 6 ꓝꓲꓸ ꓗꓪ ꓐꓰ 8 ꓝꓲꓸ ꓗꓪ ꓡꓰ ꓐꓯ꓿ ꓥꓪ ꓠꓬ ꓥꓪ ꓢꓲ ꓒꓽ ꓬꓰ-ꓧꓳ-ꓧꓪ ꓪꓴ-ꓢ ꓔꓯ ꓥꓪ ꓬꓲꓼ ꓖꓴ ꓗꓪ ꓓꓳꓽ ꓔꓬ ꓕꓯ ꓥ ꓟꓲ ꓬꓲ ꓔꓯ ꓓꓵꓽ ꓙꓽˍ ꓡꓳ꓿ ꓕꓱ ꓡꓱ ꓐꓯˍ ꓥ꓿ ꓧꓪ ꓒꓴ ꓥꓳꓽ ꓗꓪ ꓠꓬ ꓕꓱ ꓟ ꓠꓬ ꓟꓯ-ꓓꓲ-ꓕꓰ-ꓫꓲ ꓐꓯ ꓫꓵ꓿ ꓒ ꓢ ꓕꓯ ꓗꓪ ꓠꓬ ꓘꓪꓽ ꓘꓴ ꓥ꓿ ꓕꓲ ꓐꓱ ꓠꓬ ꓒ-ꓪ-ꓠ ꓐꓯˍ ꓥ꓿ ꓖꓳ ꓡꓱ ꓥ ꓟꓲ ꓪꓴ-ꓢ ꓔꓯ ꓢꓷꓸ ꓢꓴ ꓚꓰ ꓪꓴ-ꓢ ꓔꓯ ꓟꓽ ꓢꓷꓸ ꓢꓴ ꓓꓵꓽ ꓙꓽ ꓚꓱꓹ ꓠꓬꓲ ꓫꓵꓽ ꓥꓳ ꓟ꓿ ꓪꓴ-ꓢ ꓔꓯ ꓟꓽ ꓢꓷꓸ ꓢꓴ ꓟꓯ-ꓓꓲ-ꓕꓰ-ꓫꓲ ꓐꓯ ꓕꓯ ꓕꓱ ꓕꓲ ꓫꓵꓽ ꓖꓰꓳ ꓟ꓿ ꓥꓪ ꓠꓴꓽ ꓔꓬ ꓗꓪ ꓠꓴ ꓢꓲ ꓠꓯ ꓡꓰ ꓶꓻ ꓘꓴ ꓶ ꓟꓯ-ꓓꓲ-ꓕꓰ-ꓫꓲ ꓢꓯꓸ-ꓕꓯ ꓐꓯ ꓙꓳ ꓠꓬ ꓒꓳꓽ ꓖꓲ ꓒ ꓠꓬꓲ ꓙꓳ ꓠꓬ ꓪꓴꓸ ꓓꓵ ꓡꓯꓼ ꓡꓯꓼ ꓪꓰ ꓠꓴ ꓠꓬꓲ ꓙꓳ ꓠꓬ ꓦꓬꓼ ꓕꓳ ꓟ ꓑꓬꓽ ꓑꓬꓽ ꓐꓬꓽ ꓠꓬ ꓥꓪ ꓠꓴ ꓥꓳ ꓠꓱ ꓔꓳꓸ ꓗꓷ ꓪꓲ-ꓑ-ꓢ-ꓠ ꓢꓴ ꓪꓲ-ꓑ-ꓢ-ꓠ ꓬꓲ ꓪꓽ ꓠꓬ ꓕꓱ ꓡꓱ ꓓꓵꓽ ꓢꓯꓼ ꓢꓯꓼ ꓦ ꓓꓵ ꓢꓯꓼ ꓦ ꓓꓳ ꓢꓯꓼ ꓦ ꓓꓵ ꓢꓯꓼ ꓦ ꓓꓳ ꓕꓱ ꓡꓱ ꓵ ꓠꓬꓹ ꓢꓴ ꓕꓲ ꓧꓪꓹ ꓙꓳˍ ꓕꓯ ꓐꓬꓱ ꓦꓲ ꓕꓲ ꓗꓪ ꓙꓱ ꓦꓲ ꓗꓪ ꓕꓱ ꓡꓱ ꓕꓱ ꓡꓱ ꓠꓸ ꓑꓳ ꓗꓷ ꓓꓴ ꓮ ꓕꓯ ꓗꓷ ꓟꓽ ꓡꓱꓸ ꓙꓳ꓿ ꓮ ꓐꓶ ꓕꓱ ꓟ ꓔ ꓠꓲ ꓠꓻ ꓡꓰ ꓠꓬꓲꓽ ꓞꓲ ꓙꓲꓽ ꓙꓲꓽ ꓡ ꓗꓷ ꓕꓯ ꓠꓸ ꓑꓳ ꓗꓷ ꓓꓴ ꓟꓽ ꓡꓱꓸ ꓕꓯ ꓢꓴ ꓩꓴ ꓓꓻ ꓙꓳ꓿ ꓮ ꓡꓲ ꓗꓷ ꓥ ꓐꓯ ꓕꓯ ꓖꓪ ꓣꓲ-ꓗꓳ-ꓓꓲ ꓟ ꓬꓲ ꓗꓹ ꓙꓳ꓿ ꓢꓯꓼ ꓦ ꓓꓵꓽ ꓢꓯꓼ ꓦ ꓓꓳ ꓐꓯ ꓠꓲ ꓳ ꓟ ꓟꓽ ꓑ ꓙꓽ ꓟ ꓢꓯꓼ ꓦ ꓓꓵꓽ ꓢꓯꓼ ꓦ ꓓꓳ ꓟ ꓬꓲ ꓟꓽ ꓗꓴꓸ ꓕꓲ ꓙꓶ ꓟ꓿ ꓖꓳ ꓡꓱ ꓥ ꓟꓲ ꓣꓳ ꓔꓯ ꓟ ꓕꓱ ꓗꓪ ꓓꓵꓽ ꓙꓽ ꓓꓰꓽ ꓖꓪꓽ ꓒꓳꓹ ꓟ ꓥ꓾ ꓓꓵꓽ ꓙꓽ ꓖꓪꓽ ꓒꓳꓹ ꓟ ꓡꓳ ꓟ ꓣꓳ ꓡꓰ ꓢꓴ ꓗꓪ ꓠꓬ ꓮꓸ ꓠꓬꓲ ꓙ ꓖꓪꓽ ꓟ ꓚꓱꓹ ꓡꓯꓼ ꓫꓵ ꓓꓵꓽ ꓙꓽ ꓡꓯꓼ ꓫꓵ ꓟꓲ ꓠꓬꓲ ꓕꓱ ꓡꓱ ꓬꓰ ꓐꓯ ꓣꓳ ꓪꓴ-ꓢ ꓐꓯ ꓘꓶ ꓗꓪ ꓣꓳ ꓬꓲ ꓔ ꓖꓪ ꓓꓳꓽ ꓠꓬꓹ ꓕꓯ ꓕꓱ ꓟ ꓣꓳ ꓫꓱꓹ ꓒꓬꓱꓼ ꓡ ꓠ ꓔ꓿ ꓮ ꓟꓶ ꓟ ꓦꓬꓼ ꓠꓬꓲ ꓗꓪ ꓪ ꓜꓲ ꓮꓸ ꓫꓵ ꓦꓬꓼ ꓠꓬꓲ ꓐꓯ ꓕꓱ ꓟ ꓬ ꓤꓲ ꓫꓵꓽ ꓦꓬꓼ ꓠꓬꓲ ꓗꓪ ꓘꓳ-ꓑꓲ-ꓔꓷ ꓙꓳ꓾ ꓕꓳ-ꓡꓳ-ꓢ ꓟꓶ ꓕꓶꓻ ꓙꓳ꓾ ꓮꓸ ꓫꓵ ꓬꓰ ꓥ ꓟꓲ ꓞꓹ ꓕꓲ ꓔꓶꓸ ꓕꓲ ꓞꓲ ꓒꓬꓸ ꓒꓬꓱ ꓬꓰ ꓖꓪ ꓟ ꓑꓶꓸ ꓓꓴ ꓮꓸ ꓫꓵ ꓬꓰ ꓖꓶ ꓞꓹ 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 ꓡ ꓕꓯ ꓠꓬ ꓬꓲ ꓙꓵꓹ ꓟꓽ ꓙꓳ꓿ ꓕꓱ ꓗꓪ ꓣꓳ ꓟꓲꓽ ꓬꓰ ꓢꓴ ꓙꓳˍ ꓥ꓿ ꓣꓳ ꓟꓲꓽ ꓬꓰ ꓢꓴ ꓡꓰ ꓔ ꓠꓯꓼ ꓠꓯꓼ ꓔꓴ ꓡ ꓕꓯ ꓠꓬ ꓜꓽ ꓬꓲ ꓜꓽ ꓠꓬ ꓟꓽ ꓟꓶ꓿ ꓕꓲ ꓐꓱ ꓐꓱ ꓢꓲꓽ ꓞꓲ ꓕꓴˍ ꓟ ꓐꓰ ꓛꓲ ꓠꓬ ꓞꓲꓽ ꓟ ꓕꓲ ꓕꓳ ꓩꓴ ꓠ ꓔ ꓕꓱ ꓡꓰ ꓟꓬꓲ ꓪꓽ ꓡ ꓚ ꓠꓶˍ ꓡꓰ ꓐꓰ ꓕꓱ ꓡꓰ ꓩꓴ ꓠ ꓔ ꓕꓱ ꓡꓰ ꓞꓹ ꓠꓬ ꓜꓲꓽˍ ꓟ ꓑꓶꓸ ꓓꓴ ꓧꓶꓸ ꓕꓯ ꓠꓬ ꓣꓳ ꓠꓬ ꓧꓪꓽ ꓒꓴ ꓟꓵˍ ꓡꓰ ꓔ ꓐꓯ ꓠꓬ ꓟꓽ ꓥ ꓕꓯ ꓟꓵˍ ꓖꓴ ꓡꓰ ꓔ꓿ ꓮ ꓑꓶꓸ ꓓꓴ ꓠꓯꓼ ꓠꓯꓼ ꓔꓴ ꓡ ꓕꓯ ꓟꓲꓽ ꓬꓰ ꓟꓲꓽ ꓬꓰ ꓡ ꓡ ꓕꓯ ꓦꓲ ꓗꓪ ꓡ ꓔꓴ ꓮꓽ ꓛꓲ ꓡ ꓕꓯ ꓠꓬ ꓬꓲ ꓙꓵꓻ ꓟꓽ ꓙꓳ꓿ ꓙꓻ ꓡꓯꓽ ꓘꓳ ꓠꓹ ꓟ ꓬꓲ ꓙꓵꓻ ꓟꓽ ꓙꓳ꓿ ꓪꓴ-ꓢ ꓐꓯ ꓘꓶꓽ ꓔꓯ ꓓꓵꓽ ꓙꓽ ꓖꓪꓽ ꓓꓲꓽ ꓒꓳꓹ ꓠꓹ ꓟ ꓬꓲ ꓙꓵꓻ ꓙꓳ ꓟꓽ ꓙꓳ꓿ ꓪ ꓕꓯ ꓣꓳ ꓬꓲ ꓫꓵꓻ ꓟꓽ ꓙꓳ ꓫꓵꓽ꓿ ꓪꓴ-ꓢ ꓐꓯ ꓘꓶꓽ ꓔꓯ ꓓꓵꓽ ꓙꓽ ꓖꓪꓽ ꓓꓲꓽ ꓒꓳꓹ ꓠꓹ ꓟ ꓬꓲ ꓫꓵꓻ ꓟꓽ ꓙꓳ ꓖꓳ ꓡꓱ ꓗꓷ ꓬꓰꓳ꓿ ꓖꓳ ꓟ ꓑꓶꓸ ꓓꓴ ꓕꓽ ꓓꓵꓽ ꓙꓽ ꓒꓲ ꓩꓴ꓾ ꓕꓽ ꓓꓵꓽ ꓙꓽ ꓟꓬꓽ꓾ ꓕꓽ ꓓꓵꓽ ꓙꓽ ꓮ꓾ ꓣꓳ ꓦꓲ ꓘꓴꓽ ꓗꓪ ꓢꓲ ꓡꓲ ꓟ ꓟꓽ ꓙꓳ꓿ ꓣꓳ ꓟꓵꓽ ꓣꓳ ꓡꓳ ꓗꓪ ꓢꓲ ꓡꓲ ꓟ ꓟꓽ ꓙꓳ꓿ ꓮꓸ ꓫꓵ ꓑꓶꓸ ꓓꓴ ꓣꓳ ꓠꓬ ꓟꓲ ꓠꓯ ꓕꓲ ꓡꓯꓸ ꓐꓰ ꓗꓷ ꓬꓰ ꓪ꓿ ꓟꓲ ꓠꓯ ꓢꓲ ꓡꓲ ꓟ ꓙꓳ ꓟꓽ ꓙꓳ꓿ ꓮꓸ ꓫꓵ ꓠꓱˍ ꓡꓰ ꓠꓲ ꓗꓹ ꓫꓵ ꓮꓸ ꓫꓵ ꓠꓱˍ ꓡꓰ ꓠꓲ ꓮ ꓡꓲ ꓐꓯ ꓟꓽ ꓓ ꓟꓽ ꓢ ꓬꓲ ꓜꓰꓹ ꓑꓰꓹ ꓩꓴ ꓓꓶꓽ ꓠ ꓔꓲꓸ ꓠ ꓧꓪ ꓒꓴ ꓟꓵˍ ꓟꓶ ꓕꓲ ꓝꓲ ꓪꓽ ꓔꓳꓸ ꓓꓳ ꓠꓬꓹ ꓗꓪ ꓥ꓿ ꓕꓱ ꓡꓱ ꓫꓵꓽ ꓣꓯꓼ ꓥ ꓙꓳ꓾ ꓕꓱ ꓡꓱ ꓫꓵꓽ ꓣꓯꓼ ꓥ ꓙꓳ꓾ ꓜꓽ ꓟꓶ ꓤ ꓣꓯꓼ ꓥ ꓙꓳ꓾ ꓧꓪꓽ ꓠꓯ ꓣꓯꓼ ꓥ ꓙꓳ꓾ ꓧꓪꓽ ꓒꓴ ꓣꓯꓼ ꓥ ꓙꓳ꓾ ꓕꓲ ꓫꓵꓽ ꓣꓯꓼ ꓖꓳ ꓫꓵꓽ ꓣꓯꓼ ꓠꓴ ꓣꓯꓼ ꓥꓪ ꓣꓯꓼ ꓕꓯ ꓠꓴ ꓔꓯ ꓟ ꓙꓳ ꓥ ꓔꓯ ꓟ ꓙꓳ ꓕꓯ ꓞꓳ ꓤ ꓟ ꓡꓰ ꓗꓷ ꓡꓳ꓿ ꓔꓶꓹ ꓕꓯ ꓧꓳ ꓡꓳ꓿ ꓮ ꓡꓲ ꓗꓪ ꓛꓲ ꓛꓲ ꓫꓵꓽ ꓪꓴ ꓕꓽ ꓫꓵꓽ ꓪꓴ ꓡꓰ ꓐꓲ ꓓ ꓗꓪ ꓖꓳ ꓡꓱ ꓥ ꓟꓲ ꓪꓴ-ꓢ ꓤ ꓠꓱ ꓔꓯ ꓪꓴ-ꓢ ꓐꓯ ꓘꓶꓽ ꓖꓳ ꓐꓯ ꓔ ꓟ ꓠꓬ ꓣꓳ ꓓꓵꓽ ꓙꓽ ꓖꓪꓽ ꓓꓰꓽ ꓒꓳꓹ ꓕꓯ ꓣꓳ ꓠꓯꓸꓼ ꓗꓪ ꓫꓵꓽ ꓙꓳ ꓡ꓾ ꓢꓲ ꓡꓲ ꓟ ꓙꓳ ꓡ꓿ ꓣꓳ ꓠꓯꓸꓼ ꓗꓪ ꓫꓵꓽ ꓙꓳ ꓡ꓾ ꓪꓴ-ꓢ ꓗꓪ ꓐꓰ ꓡꓻ ꓟ ꓚꓴꓽ ꓬꓲꓹ ꓙꓽ ꓗꓴꓸ ꓠꓲꓹ ꓟ ꓙꓳ ꓡ꓿ ꓪꓴ-ꓢ ꓗꓪ ꓐꓰ ꓡꓻ ꓟ ꓢꓲ ꓡꓲ ꓟ ꓓꓳ ꓡ꓿ ꓥ ꓬꓲꓼ ꓤ ꓠꓬꓲ ꓤ ꓐꓴ ꓕꓱ ꓟ ꓠꓬ ꓟꓲ ꓠꓯ ꓗꓪ ꓧꓪ ꓪ ꓓ꓾ ꓧꓪ ꓪ ꓟꓽ ꓓ꓿ ꓕꓱ ꓟ ꓣꓳ ꓬꓲ ꓫꓵꓻ ꓕꓱ ꓟ ꓙꓳ ꓠ ꓔ꓿ ꓮ ꓡꓲ ꓥ ꓟꓲ ꓕꓱ ꓟ ꓪꓴ-ꓢ ꓬꓲ ꓢꓯꓼ ꓪ ꓔꓯ ꓧꓪ ꓟꓶ ꓡꓰ ꓠꓹ ꓟ ꓐꓱ ꓶ ꓣꓳ ꓬꓲ ꓙꓵꓹ ꓣꓳ ꓬꓲ ꓔ ꓖꓴ ꓗꓪ ꓓꓳꓽ ꓠꓬꓹ ꓕꓯ ꓪꓴ-ꓢ ꓔꓯ ꓓꓵꓽ ꓙꓽ꓾ ꓪꓴ-ꓢ ꓐꓯ ꓘꓶ ꓔꓯ ꓓꓵꓽ ꓙꓽ꓿ ꓟ ꓫꓵꓽ ꓔꓯ ꓫꓵꓽ ꓠꓬꓲ ꓟꓳꓻ ꓓꓴ ꓥ ꓠꓬꓲ ꓐ ꓔꓯ ꓡꓳꓸ ꓟꓲ ꓫꓱ ꓫꓱ ꓣꓳ ꓗꓳꓸ ꓓꓵ ꓣꓳ ꓠꓲꓹ ꓟ ꓔꓯ ꓚꓬꓹ ꓠꓬꓲ ꓣꓳ ꓠꓲꓹ ꓟ ꓔꓯ ꓟꓲ ꓠꓬꓲ ꓣꓳ ꓘꓴ ꓠꓯꓸꓼ ꓗꓪ ꓮ ꓡꓲ ꓗꓷ ꓡꓰ ꓔꓬ ꓥ ꓣꓳ ꓘꓴ ꓠꓯꓸꓼ ꓗꓪ ꓢꓯꓼ ꓐꓽ ꓖꓴ ꓮ ꓡꓲ ꓗꓪ ꓙꓳ꓾ ꓣꓳ ꓘꓴ ꓠꓯꓸꓼ ꓗꓪ ꓪꓴ-ꓢ ꓗꓪ ꓐꓰ ꓗꓷ ꓶ ꓔ ꓟ ꓡꓰ ꓗꓪ ꓙꓳ꓾ ꓡꓯꓼ ꓫꓵ ꓟꓲ ꓠꓬꓲ ꓧꓶꓸ ꓧꓪꓸ ꓡꓰ ꓧꓪ ꓠꓬꓲ ꓮ ꓕꓯ ꓛꓱꓽ ꓠꓬꓲ ꓓꓳ ꓔꓱꓹ ꓠꓬꓲ ꓟ ꓡꓰ ꓟꓽ ꓞꓲ ꓣꓳ ꓟꓳꓻ ꓟ ꓡꓰ ꓟꓽ ꓞꓲ ꓖꓳ ꓟ ꓔꓯ ꓟꓳꓻ ꓙ ꓬꓰ ꓢꓲ ꓠꓬꓲ ꓢꓲ ꓒꓽ ꓪꓴ-ꓢ ꓔꓯ ꓟꓳꓻ ꓡꓰ ꓝꓲ꓿ ꓢꓲ ꓒꓽ ꓪꓴ-ꓢ ꓬꓲ ꓠꓲꓹ ꓟ ꓬꓲ ꓠꓵ ꓠꓲꓹ ꓟꓳꓻ ꓡꓰ ꓝꓲ꓿ ꓖꓳ ꓟ ꓫꓱ ꓫꓱ ꓪꓴ-ꓢ ꓡꓰ ꓐꓯ ꓓ-ꓪꓵ ꓠꓬ ꓪꓴ-ꓢ ꓬꓲ ꓠꓲꓹ ꓟ ꓙꓳ ꓢꓴ ꓗꓷ ꓡ ꓙꓳ꓿ ꓕꓱ ꓓ-ꓪꓵ ꓪꓴ-ꓢ ꓐꓯ ꓘꓶ ꓔꓯ ꓓꓵꓽ ꓙꓽ ꓖꓪꓽ ꓓꓰꓽ ꓒꓳꓹ ꓢꓴ ꓬꓲ ꓙꓬ ꓘꓶꓽ ꓗꓪ ꓬꓲꓼ ꓓꓻ ꓟ ꓢꓲ ꓜꓲ ꓡꓰ ꓐꓰ ꓮ ꓕꓯ ꓥ ꓟꓲ ꓪꓴ-ꓢ ꓐꓯ ꓘꓶ ꓔꓯ ꓓꓵꓽ ꓙꓽ ꓔꓬ ꓢꓴ ꓙꓳ ꓖꓳ ꓡꓰ ꓗꓹ꓿ ꓮ ꓟꓶ ꓣꓳ ꓘꓴ ꓞꓳ ꓗꓪ ꓠꓹ ꓕꓽ ꓠꓱꓸ ꓐꓯ ꓠꓱꓸ ꓜꓲ ꓟꓽ ꓐꓯ ꓥꓪ ꓠꓴꓽ ꓘꓹ ꓗꓪ ꓤ ꓑꓸ ꓤ ꓟ ꓪꓽ ꓘꓴ ꓦꓬ ꓡ ꓠꓬꓲ ꓬꓲ ꓮꓽ ꓘꓶꓸ ꓞꓹ ꓔꓬ ꓠꓽ ꓕꓲ ꓠꓬꓲ ꓞꓳ ꓠꓽ ꓞꓳ ꓠꓬꓲ ꓗꓷ ꓞꓹ ꓠꓽ ꓦꓬꓼ ꓠꓬꓲ ꓑꓯ ꓕꓯ ꓟꓳꓻ ꓓꓳ ꓟ ꓦꓬꓼ ꓠꓬꓲ ꓑꓯ ꓟꓳꓻ ꓟ ꓗꓷ ꓞꓹ ꓔꓬ ꓐꓷ ꓟꓳꓻ ꓔꓯ ꓛꓰꓻ ꓬꓰ ꓠꓹ ꓟ ꓮ ꓠꓯ ꓟꓳꓻ ꓔꓯ ꓔꓱꓹ ꓠꓬꓲ ꓕꓯ ꓠꓴ ꓣꓳ ꓡꓰ ꓢꓴ ꓟꓳꓻ ꓔꓱꓹ ꓠꓬꓲ ꓕꓯ ꓪꓴꓽ ꓧꓶ ꓟ ꓖꓪ ꓟꓳ ꓔꓱꓹ ꓔꓬ ꓟ ꓕꓯ ꓫꓵ ꓬꓰ ꓔꓱꓹ ꓠꓬꓲ ꓟ ꓪꓴꓽ ꓧꓶ ꓬꓲ ꓕ ꓔꓬ ꓝꓲ ꓙꓳ ꓟ ꓠꓴ ꓠꓴ ꓘꓹ ꓬꓰ ꓶ ꓘꓹ ꓬꓰ ꓔꓬ ꓥꓳ ꓕ ꓬꓰ ꓙꓳ ꓗꓪ ꓔꓬ ꓠꓲ ꓠꓴ ꓡꓰ ꓩꓴ ꓪ ꓕ ꓶ ꓩꓴ ꓔꓬ ꓥꓳ꓿ ꓕꓲ ꓐꓱ ꓐꓯ ꓢ ꓚꓰ ꓟ ꓡꓰ ꓜꓽ ꓔ ꓕꓯ ꓟꓶ ꓶ ꓟ ꓢ ꓚꓰ ꓪ ꓕ ꓕ ꓠꓹ ꓔꓳ ꓠꓹ ꓔꓳ ꓟꓳ ꓩ ꓒꓬꓱ ꓡꓯ ꓕ ꓶ ꓔꓬ ꓟ ꓟꓶ ꓢꓲ ꓐꓴ ꓕ ꓫꓴ ꓫꓴ ꓗꓷ ꓩꓴ ꓔꓬ ꓪ ꓖꓪ ꓠꓴ ꓟ ꓕꓯ ꓢ ꓕ ꓟ ꓔꓯ ꓠꓬꓲ ꓠ ꓛꓳ ꓛꓳ ꓗꓹ ꓛꓲ ꓢꓲ ꓪꓴ-ꓢ ꓐꓱ ꓶ ꓠꓽ ꓬꓲ ꓙꓲ ꓟꓽ ꓙꓳ꓿ ꓕꓲ ꓐꓱ ꓐꓱ ꓬꓰ ꓪꓽ ꓘꓴ ꓠꓬ ꓡꓺꓳ꓿ ꓖꓳ ꓡꓱ ꓥ ꓟꓲ ꓪꓽ ꓘꓴ ꓠꓬ ꓡ ꓟ ꓗꓴ ꓢꓲ ꓗꓪ ꓪꓴ-ꓢ ꓐꓯ ꓘꓶ ꓔꓯ ꓓꓵꓽ ꓙ ꓖꓪ ꓓꓰ ꓒꓳꓹ ꓐꓯ ꓟ ꓟꓸ ꓒ ꓟꓸ ꓒ ꓚ ꓡ ꓟ ꓡꓯꓼ ꓫꓵ ꓔꓯ ꓬꓲ ꓢꓲ ꓕꓲ ꓶ ꓓꓵꓽ ꓙ ꓐꓯ ꓟ ꓟꓽ ꓙꓳ꓿ ꓖꓪ ꓪꓽ ꓘꓴ ꓬꓲ ꓗ ꓘꓶ ꓟꓽ ꓓꓳ ꓬꓰ ꓕꓯ ꓮꓽ ꓙꓵ ꓗꓪ ꓛꓬ ꓦꓲ ꓖꓴ꓿ ꓮ ꓡꓲ ꓢꓲ ꓠꓲ ꓣꓳ ꓦ ꓕꓲ ꓒꓳꓹ ꓗꓪ ꓮ ꓡꓲ ꓢꓲ ꓠꓲ ꓣꓳ ꓠꓬ ꓪꓴ-ꓢ ꓗꓪ ꓕꓲ ꓒꓳꓹ ꓗꓪ ꓪꓴꓽ ꓡ ꓔ꓿ ꓬꓲꓼ ꓤ ꓠꓬꓲ ꓤ ꓐꓴ ꓪꓴ-ꓢ ꓣꓳ ꓔꓯ ꓪꓴꓽ ꓡ ꓝꓲ ꓠꓲꓹ ꓫꓵ꓾ ꓪꓴ-ꓢ ꓣꓳ ꓔꓯ ꓢꓯꓼ ꓙꓳ ꓡ ꓝꓲ ꓠꓲꓹ ꓫꓵ꓾ ꓪꓴ-ꓢ ꓣꓳ ꓔꓯ ꓠꓬ ꓟꓽ ꓐꓲˍ ꓟ ꓟꓽ ꓔꓲꓽˍ ꓟ ꓦ ꓬꓲ ꓫꓵꓸ ꓒꓬꓱꓼ ꓡ ꓝꓲ ꓠꓲꓹ ꓫꓵ꓿ ꓬꓲ ꓖꓳ ꓖꓳ ꓒꓬꓱꓼ ꓝꓲ ꓠꓲꓹ ꓟꓽ ꓫꓵ ꓥ꓿ ꓬꓲ ꓫꓵꓸ ꓖꓳ ꓒꓬꓱꓼ ꓝꓲ ꓟꓽ ꓫꓵ꓿ ꓣꓳ ꓔꓯ ꓠꓬ ꓟꓽ ꓐꓲˍ ꓟ ꓒꓬꓱꓼ ꓡ ꓝꓲ ꓠꓲꓹ ꓫꓵ꓿ ꓝꓮꓲ ꓣꓳ ꓬꓲ ꓫꓵꓻ ꓕꓲ ꓫꓵꓽ ꓙꓳ ꓙꓳ ꓠ ꓔ ꓟ ꓠꓬ ꓥ ꓪ꓿ ꓣꓳ ꓪꓽ ꓘꓴˍ ꓟ ꓫꓵꓻ ꓙꓳ꓾ ꓦ ꓡꓱ ꓐꓳˍ ꓟ ꓫꓵꓻ ꓙꓳ꓾ ꓓꓵꓽ ꓙ ꓖꓪ ꓓꓰ ꓒꓳꓹˍ ꓟ ꓫꓵꓻ ꓙꓳ꓾ ꓝꓮꓲ ꓫꓵꓽ ꓫꓵꓻ ꓙꓳ ꓠ ꓔ꓿ ꓖ ꓠꓴ ꓓꓵꓽ ꓙ ꓖꓪ ꓓꓰ ꓒꓳꓹ ꓔ ꓔ ꓥ ꓟꓲ ꓠꓴ ꓟꓽ ꓛꓳꓺ ꓕꓯ ꓙꓵꓽˍ꓿ ꓮ ꓟꓶ ꓠꓬ ꓠ ꓠꓹ ꓢꓴ ꓙꓳˍ꓾ ꓑ ꓙꓽ ꓢꓴ ꓙꓳˍ ꓥ꓾ ꓵ ꓢꓴ ꓥ ꓟꓲ ꓙꓳˍ꓾ ꓢꓲ ꓠꓲ ꓙꓳ ꓢꓴ ꓥ ꓟꓲ ꓙꓳˍ꓾ ꓐꓳꓼ ꓥ ꓢꓳ ꓧꓪ ꓔ ꓟ ꓢꓷꓸ ꓡꓰ ꓓꓴ ꓮꓽ ꓟꓬꓹ ꓙꓳ ꓢꓴ ꓖꓶ ꓙꓳˍ꓾ ꓘꓶꓻ ꓛꓲ ꓗꓪ ꓔ ꓖꓴ ꓟꓽ ꓙꓳ ꓢꓴ꓾ ꓔ ꓖꓴ ꓟꓽ ꓓꓻ ꓗꓪ ꓛꓲ ꓖꓶ ꓙꓳ ꓢꓴ ꓙꓳˍ꓿ ꓖꓳ ꓡꓱ ꓥ ꓟꓲ ꓛꓳˍ ꓟ ꓗꓪ ꓛꓲ ꓡ ꓕꓯ ꓟꓽ ꓛꓳ ꓢꓴ ꓮꓽ ꓘꓶꓸ ꓙꓳˍ꓿ ꓙꓵꓽ ꓗ ꓐꓯ ꓟ ꓕꓳ ꓶ 27 ꓕꓱ ꓥ 28 ꓕꓱ ꓗꓪ ꓐꓯ ꓔ꓾ ꓠꓴ ꓪꓽ ꓥꓪ ꓐꓯ ꓘꓶ ꓛꓳˍ ꓠꓬ ꓥ ꓠꓴ ꓪꓽ ꓔꓯ ꓥꓪ ꓶꓼ ꓙꓳ ꓫꓱ ꓙꓳ ꓝꓲˍ ꓥꓳ꓿ ꓠꓴ ꓪꓽ ꓥꓪ ꓐꓯ ꓘꓶ ꓛꓳˍ ꓠꓬ ꓥꓪˍ ꓟꓲ ꓠꓴ ꓪꓽ ꓢꓲ ꓒꓽ꓾ ꓥꓪˍ ꓟꓲ ꓠꓴ ꓪꓴ-ꓢ ꓐꓯˍ ꓟ ꓕꓱ ꓡꓱ ꓐꓯ ꓔ ꓡꓳ꓿ ꓕꓱ ꓟ ꓘꓶꓽ ꓫꓵꓽ ꓡꓱ ꓗꓪ ꓘꓶꓽ ꓫꓵꓽ ꓫꓵꓽ ꓗꓪ ꓥ ꓟꓲ ꓢꓲ ꓒꓽ ꓬꓰ-ꓢꓴ ꓐꓯ ꓔ ꓡꓳ꓿ ꓬꓳ-ꓦ ꓕꓳ ꓶ ꓗꓪ ꓥ ꓥ ꓬꓳ-ꓦ ꓕꓳ ꓶ 14 ꓕꓱ 21 ꓝꓲ ꓗꓪ ꓥꓪ ꓔꓯ ꓛꓳ ꓢꓴ ꓠꓬ ꓥꓪ ꓔꓯ ꓠꓲꓹ ꓠꓵ ꓢꓴ ꓥꓳ ꓙꓳ꓿ ꓢꓲ ꓒꓽ ꓬꓰ-ꓢꓴ ꓡꓰ ꓐꓯˍ ꓥ꓿ ꓥꓪ ꓔꓯ ꓛꓳ ꓢꓴ ꓠꓬ ꓐꓹ ꓐ ꓔꓯ ꓠꓲꓹ ꓠꓵ ꓢꓴ ꓥꓳ ꓙꓳ꓿ ꓮ ꓟꓶ ꓣꓳ ꓢꓲ ꓒꓽ ꓬꓰ-ꓢꓴ ꓔꓯ ꓠꓲꓹ ꓠꓵ ꓟꓽ ꓠꓲꓹ ꓠꓵ꓾ ꓠꓲꓹ ꓠꓵ ꓥꓳ꓿ ꓖ ꓠꓲꓹ ꓠꓵ ꓐꓯ ꓕꓯ ꓢꓲ ꓒꓽ ꓬꓰ-ꓢꓴ ꓔꓯ ꓛꓳ ꓔꓬ ꓙꓳ꓿ ꓬꓲ ꓐꓯ ꓟ ꓔꓯ ꓣꓳ ꓮꓽ ꓙꓵ ꓛꓳ ꓔꓬ꓿ ꓮ ꓟꓶ ꓟ ꓦꓬꓼ ꓠꓬꓲ ꓗꓪ ꓮꓽ ꓟꓯꓹ ꓖꓼ ꓗꓪ ꓠꓬ ꓮꓸ ꓫꓵ ꓟꓸ ꓔꓬ꓾ Cheap grace ꓐꓯ ꓟ꓿ ꓥ cheap grace ꓐꓯ ꓟ ꓮꓸ ꓫꓵ ꓐꓯ ꓔꓯ ꓐꓯ꓾ ꓣꓱꓽ ꓛꓰ꓾ ꓣꓱꓽ ꓛꓰ ꓟꓸ ꓟꓲ ꓮꓽ ꓘꓶꓸ ꓐꓯ ꓔꓯ꓾ ꓣꓱꓽ ꓛꓰ ꓠꓬ ꓪꓴ-ꓢ ꓠꓵ ꓠꓲꓹ ꓬꓲ ꓓꓽ ꓟ ꓪꓴ-ꓢ ꓒꓵꓽ ꓶ ꓮꓽ ꓘꓶꓸ ꓓꓳ ꓢꓲ ꓣꓳ ꓔꓯ ꓚꓬꓴ ꓔ ꓟ꓿ ꓖꓳ ꓡꓱ ꓥ ꓟꓲ ꓮ ꓟꓶ ꓕꓲ ꓧꓪ ꓟꓸ ꓕꓯ ꓠꓬ ꓡꓰ ꓥ ꓣꓳ ꓕꓲ ꓒꓳꓹ ꓗꓪ ꓠꓬ ꓮꓸ ꓫꓵ ꓓꓳ ꓟ ꓛꓲ ꓙꓽ ꓫꓸ ꓟ ꓛꓲ ꓪꓴ-ꓢ ꓠꓴ ꓔꓯ ꓠꓲꓹ ꓠꓵ ꓥ꓾ ꓪꓴ-ꓢ ꓠꓴ ꓔꓯ ꓖꓶ ꓕꓯ ꓡꓲ ꓟꓽ ꓗꓴꓸ ꓠꓴ ꓠꓬ ꓦ ꓡꓱ ꓐꓳ ꓓꓻ ꓥꓳ꓿ ꓠꓴ ꓕꓲ ꓧꓶꓸ ꓙꓵꓻ ꓗꓷ ꓕꓯ ꓠꓬ ꓠꓴ ꓛꓬꓻ ꓗꓷ ꓮꓸ ꓫꓵ ꓟꓽ ꓛꓲ ꓥ꓾ ꓠꓴ ꓕꓱ ꓡꓱ ꓗꓷ ꓡꓰ ꓗꓷ ꓮꓸ ꓫꓵ ꓟꓽ ꓛꓲ ꓮꓸ ꓫꓵ ꓒꓴ ꓔ꓿ ꓪꓴ-ꓢ ꓠꓬ ꓠꓴ ꓔꓯ ꓠꓲꓹ ꓠꓵ ꓐꓯ ꓕꓯ ꓠꓴ ꓔꓯ ꓡꓲ ꓟꓽ ꓗꓷ ꓡꓰ ꓝꓲ ꓐꓯ ꓢꓲ ꓡꓳꓹ ꓬꓰ ꓟꓽ ꓥ ꓟꓽ ꓬꓲꓼ ꓠꓬꓲ ꓐꓴ꓿ ꓪꓴ-ꓢ ꓣꓳ ꓔꓯ ꓕꓲ ꓘꓶꓻ ꓛꓲ ꓠꓲꓹ ꓠꓵ ꓕꓯ ꓣꓳ ꓥ ꓟꓲ ꓬꓲ ꓔꓯ ꓮꓽ ꓘꓶꓸ ꓠꓲꓹ ꓠꓵ ꓠ ꓔ꓿ ꓣꓳ ꓗꓷ ꓬꓲ ꓔꓯ ꓮꓽ ꓘꓶꓸ ꓒꓵꓽ ꓠ ꓔ꓿ ꓣꓳ ꓗꓷ ꓮꓽ ꓘꓶꓸ ꓛꓳ ꓠ ꓔ꓿ ꓬꓲ ꓣꓳ ꓔꓯ ꓠꓲꓹ ꓠꓵ ꓐꓴ ꓔꓯ ꓪꓳꓹ ꓟ ꓔꓯ ꓐ ꓟꓳ ꓢꓲ ꓣꓳ ꓮꓸ ꓫꓵ ꓟꓽ ꓛꓵ ꓥ꓿ ꓠꓲꓹ ꓠꓵ ꓦꓬꓼ ꓛꓳꓽ ꓗꓪ ꓮꓸ ꓫꓵ ꓟꓽ ꓛꓵ꓾ ꓠꓴ ꓦꓲ ꓢꓲ ꓟ ꓢ ꓣꓳ ꓑ ꓮꓸ ꓫꓵ ꓟꓽ ꓛꓵ꓾ ꓮ ꓟꓶ ꓡꓲ ꓟ ꓕꓲ ꓧꓪ ꓧꓪ ꓔꓬ ꓖꓶ ꓟꓽ ꓛꓵ ꓢꓲ ꓐꓯ ꓕꓯ ꓠꓴ ꓔꓯ ꓠꓽ ꓦ ꓕꓲ ꓒꓳꓹ ꓗꓪ ꓗꓷ ꓢꓷ ꓗꓷ ꓬꓳ꓿ ꓫꓵꓻ ꓡ ꓓꓴ ꓬꓳ꓿ ꓛꓬꓻ ꓟꓵ ꓠꓶ ꓡꓳ꓿ ꓪꓴ-ꓢ ꓣꓱꓽ ꓛꓰ ꓠꓬ ꓖꓳ ꓡꓱ ꓟꓽ ꓥ ꓟ꓿ ꓖꓳ ꓑꓳꓸ ꓓꓴ ꓣꓳ ꓪꓴ-ꓢ ꓤ ꓠꓱ ꓥ ꓕꓯ ꓠꓬ ꓪꓴ-ꓢ ꓐꓯ ꓘꓶ ꓔꓯ ꓛꓳꓺ ꓟ ꓣꓳ ꓬꓲ ꓫꓱꓹ ꓒꓬꓱꓼ ꓡ ꓝꓲ꓿ ꓣꓳ ꓛꓳꓺ ꓟ ꓠꓬ ꓢꓴ ꓔꓯ ꓠꓬꓲ ꓟꓽ ꓟꓵ ꓓꓴ ꓟꓽ ꓥ꓾ ꓠꓵ ꓪꓽ ꓟ ꓕꓳ ꓕꓱ ꓓꓴ ꓟꓽ ꓥ꓿ ꓣꓳ ꓛꓳꓺ ꓟ ꓠꓬ ꓬꓲ ꓣꓱꓽ ꓛꓰ ꓑꓶꓸ ꓓꓴ ꓬꓲ ꓣꓳ ꓔꓯ ꓠꓲꓹ ꓠꓵ ꓟ ꓑꓶꓸ ꓓꓴ ꓥꓪ ꓛꓳꓺ ꓫꓵꓽ ꓥ꓿ ꓥꓪ ꓫꓱꓹ ꓒꓬꓱꓼ ꓡ ꓠ ꓔ꓾ ꓥꓪ ꓒꓲꓽ ꓞꓲ ꓒꓬꓱꓼ ꓡ ꓠ ꓔ꓾ ꓥꓪ ꓡ ꓞꓳ ꓣꓱꓽ ꓚꓱꓹ ꓒꓬꓱꓼ ꓡ ꓠ ꓔ꓿ ꓝꓮꓲ ꓟꓽ ꓓ ꓟꓽ ꓢ꓿ ꓣꓳ ꓪꓴ-ꓢ ꓤ ꓠꓱ ꓣꓳ ꓢꓲ ꓒꓽ ꓬꓰ-ꓢꓴ ꓗꓸ ꓠꓯꓸ ꓢꓳ ꓛꓳ ꓢꓴ ꓥꓳ ꓐꓯ ꓠꓬ ꓪꓴ-ꓢ ꓐꓯ ꓘꓶꓽ ꓗꓪ ꓡꓰ ꓐꓯ ꓔ꓿ ꓢꓲꓽ ꓫꓬ ꓟ ꓦ ꓮ ꓕꓯ ꓥ ꓟꓲ ꓣꓳ ꓠꓯꓸꓼ ꓗꓪ ꓐꓲ ꓞꓹ ꓠ ꓔ꓿ ꓢꓲꓽ ꓫꓬ ꓟ ꓦ ꓔꓳꓸ ꓔꓯ ꓕꓽ ꓢꓰꓽ ꓕꓲ ꓐꓯ꓿ ꓬꓲ-ꓩꓴ-ꓢꓴ ꯊꓳ 5 ꓕꓱ 18 ꓝꓲ ꓗꓪ ꓦ ꓗꓪ ꓐꓲ ꓞꓹ ꓝꓲ ꓙꓳ꓿ ꓦ ꓗꓪ ꓐꓲ ꓞꓹ ꓝꓲ ꓐꓯ ꓕꓯ ꓮ ꓫꓬ ꓐꓯ꓿ ꓮ ꓥꓪ ꓦ ꓢꓯꓼ ꓔꓲ ꓐꓽ ꓪꓯ ꓪꓽ ꓔꓲ ꓘꓴ ꓡ ꓐꓯ ꓕꓲ ꓟ ꓢꓰꓽ ꓕꓲ ꓬꓰ ꓟ ꓥ꓿ ꓪꓴꓸ ꓟ ꓟꓽ ꓥ꓿ ꓮ ꓟꓶ ꓣꓳ ꓦ ꓡꓱ ꓢꓴ ꓟꓬꓽ ꓠꓬ ꓧꓶꓸ ꓕꓯ ꓟꓽ ꓦ ꓡꓱ ꓕꓽ ꓟ ꓓꓵꓽ ꓙ ꓚꓱꓹ ꓟ ꓔꓯꓹ ꓓꓵꓽ ꓡ ꓦꓲ ꓕꓲ ꓕꓳ ꓟꓽ ꓦ ꓡꓱ ꓐꓯ ꓟ ꓬꓲ ꓟꓬꓱ ꓣꓴ ꓩꓴ ꓢꓲ ꓠꓲ ꓦ ꓡꓱ ꓢꓴ ꓬꓲ ꓟꓬꓱ ꓗ ꓡ ꓕꓯ ꓓꓵꓽ ꓙ ꓚꓱꓹ ꓟ ꓠꓲ ꓧꓶꓸ ꓕꓯ ꓡꓱ ꓟ ꓓꓵꓽ ꓙ ꓔꓬ ꓢꓴ ꓮꓽ ꓘꓶꓸ ꓙꓳˍ ꓐꓷ ꓡꓯ꓿ ꓖꓳ ꓡꓱ ꓟꓽ ꓥ꓿ ꓦ ꓕꓲ ꓒꓳꓹ ꓗꓪ ꓐꓲ ꓞꓹ ꓢꓴ ꓐꓯ ꓕꓯ ꓠꓬ ꓒꓵꓽ ꓛꓳˍ ꓟ ꓗꓪ ꓝꓸ ꓢꓲ ꓠꓲ ꓣꓳ ꓞꓳ ꓙꓳˍ ꓟ ꓗꓪ ꓪꓴ-ꓢ ꓧꓳꓹ ꓟꓳˍ ꓟ ꓔꓯ ꓠ ꓠꓹ ꓢꓴ꓾ ꓢꓲꓽ ꓫꓬ ꓟ ꓦ ꓧꓳꓹ ꓟꓳˍ ꓟ ꓔꓯ ꓠ ꓠꓹ ꓢꓴ꓾ ꓪꓴ-ꓢ ꓬꓲ ꓐꓯ ꓘꓶꓽ ꓔꓯ ꓠ ꓠꓹ ꓔꓬ ꓢꓴ꓾ ꓦ ꓗꓪ ꓐꓲ ꓞꓹ ꓢꓴ꓾ ꓦ ꓗꓪ ꓮꓸ ꓔꓳꓸ ꓟ ꓕꓯ ꓗꓷ ꓡꓯꓼ ꓔꓬ ꓢꓴ꓾ ꓣꓳ ꓪꓴ-ꓢ ꓐꓯ ꓘꓶꓽ ꓐꓯ ꓕꓽ ꓟꓽ ꓬꓰ ꓕꓲ ꓧꓪꓹ ꓗꓷ ꓬꓰ ꓕꓽ ꓬꓲ ꓫꓱꓹ ꓚꓽ ꓡ ꓕꓯ ꓠꓬꓲꓽ ꓧꓪꓹ ꓗꓷ ꓟꓽ ꓬꓰ꓿ ꓖꓳ ꓟ ꓫꓵꓽ ꓗꓷ ꓡꓯ ꓢꓲꓽ ꓫꓬ ꓟ ꓦ ꓔꓳꓸ ꓔꓯ ꓮ ꓡꓲ ꓬꓰ ꓣꓳ ꓢꓰꓼ ꓔꓬ ꓡꓳ꓿ ꓮ ꓟ ꓔꓯ ꓓꓵꓽ ꓙ ꓛꓲ ꓡ ꓕꓯ ꓣꓳ ꓙꓲ-ꓢꓴ ꓢꓲ ꓤ ꓗꓳ ꓡꓳ ꓗꓪ ꓢꓲꓽ ꓫꓬ ꓟ ꓦ ꓔꓳꓸ ꓔꓯ ꓢꓰꓼ ꓢꓴ ꓙꓳˍ ꓟꓽ ꓙꓳˍ꓿ ꓣꓳ ꓕꓲ ꓕꓲ ꓣꓳ ꓟ ꓗꓷ ꓕꓲ ꓧꓪꓹ ꓧꓪ ꓟꓽ ꓢꓰꓼ꓿ ꓮ ꓟꓽ ꓛꓵ ꓕꓲ ꓟ ꓮ ꓔꓲ ꓣꓳ ꓫꓵꓽ ꓕꓲ ꓧꓪꓹ ꓫꓵꓽ ꓟꓽ ꓛꓵ꓿ ꓕꓲ ꓧꓪꓹ ꓗꓷ ꓕꓯ ꓮ ꓟꓬ ꓗꓷ ꓬꓰ ꓠꓬꓲꓽ ꓧꓪꓹ꓾ ꓠꓬꓲꓽ ꓧꓪꓹ ꓕꓯ ꓠꓬꓲꓽ ꓧꓪꓹ ꓗꓷ ꓬꓰ ꓟꓽ ꓙꓲ ꓟ ꓬꓲ ꓫꓱꓹ ꓟ ꓓꓵꓽ ꓡꓳ꓿ ꓖꓳ ꓑꓳꓸ ꓓꓴ ꓠꓲ ꓣꓳ ꓪꓴ-ꓢ ꓦ ꓔꓯ ꓠ ꓠꓹ꓾ ꓪꓴ-ꓢ ꓦ ꓔꓯ ꓕꓽ ꓢꓰꓽ꓾ ꓪꓴ-ꓢ ꓔꓳꓸ ꓔꓯ ꓕꓽ ꓢꓰꓽ꓿ ꓝꓮꓲ ꓬꓲ ꓫꓱꓹ ꓟꓽ ꓙꓳ ꓟꓽ ꓓ ꓟ ꓝꓲ ꓓꓴ ꓒꓳ-ꓡꓳ ꓕꓱ ꓡꓱ ꓐꓯ꓿ ꓝꓲ ꓓꓴ ꓒꓳ-ꓡꓳ ꓥ ꓟꓲ ꓢꓲ ꓒꓽ ꓬꓰ-ꓢꓴ ꓐꓯˍ ꓟ ꓔꓯ ꓣꓴ ꓔꓯ ꓡ ꓢꓲ ꓣꓴ ꓔꓯ ꓐꓯ ꓖꓶ꓿ ꓖꓶ ꓢꓴ ꓠꓬ ꓘꓴ ꓣꓴ ꓢꓴ ꓢꓲ ꓟꓽ ꓞꓲ ꓶꓼ ꓙꓳ ꓫꓱꓹ ꓙꓳ ꓡꓳ ꓕꓱ ꓡꓱ ꓐꓯˍ ꓥ꓿ ꓡꓴꓽ ꓘꓹ ꓕꓳ 6 ꓕꓱ 38 ꓝꓲ ꓗꓪ ꓮꓽ ꓟ ꓥ ꓟꓲ ꓠꓲꓹ ꓡꓳ ꓡꓳ ꓖꓶ ꓥ꓿ ꓠꓲꓹ ꓡꓳ ꓡꓳ ꓖꓶ ꓢꓴ ꓠꓬ ꓪꓴ-ꓢ ꓗ ꓛꓲ ꓥꓳ ꓥ꓿ ꓣꓳ ꓮꓽ ꓟ ꓔꓯ ꓧꓶꓸ ꓕꓯ ꓖꓶ ꓠ ꓔ꓾ ꓪꓴ-ꓢ ꓔꓯ ꓖꓶ ꓠ ꓔ꓿ ꓮ ꓟꓶ ꓣꓳ ꓮꓽ ꓟꓬꓹ ꓣꓳ ꓠꓬ ꓪꓴ-ꓢ ꓔꓯ ꓦ ꓓꓵ ꓐꓳ ꓟꓽ ꓡꓳꓽ ꓢꓲ ꓠꓲ ꓙꓽ ꓫꓸ ꓢꓲ ꓠꓲ ꓖꓶ ꓟꓽ ꓑꓶꓸ꓿ ꓮ ꓥꓪ ꓒꓴ ꓕꓲ ꓡꓯꓼ ꓪꓴꓸ ꓫꓵꓽ ꓥꓪ ꓕꓱ ꓟ ꓖꓶ ꓩꓴ ꓕꓯ ꓥꓪ ꓮꓸ ꓫꓵ ꓣꓱꓽ ꓟꓽ ꓡꓳꓹ ꓡꓰ꓿ ꓞꓲ ꓠꓲꓹ ꓥꓪ ꓟꓲꓽ ꓬꓰ ꓔ ꓟ ꓕꓲ ꓢꓯꓹ ꓓꓰꓽ ꓪ ꓕꓲ ꓟꓶꓽ ꓖꓶ ꓩꓴ ꓕꓽ ꓮ ꓡꓲ ꓢꓲ ꓥꓪ ꓜꓽ ꓡꓳ꓿ ꓳ' ꓟ ꓠꓬ ꓬꓲ ꓪꓴ-ꓢ ꓔꓯ ꓦ ꓡꓱ ꓐꓳ ꓔꓬ ꓟꓽ ꓦ ꓡꓱ ꓐꓳ꓿ ꓪꓴ-ꓢ ꓣꓳ ꓔꓯ ꓦꓱ ꓔꓬ ꓐꓯˍ ꓟ ꓥ ꓟꓲ ꓬꓲ ꓟꓽ ꓙꓵꓻ꓿ ꓢ ꓠꓯꓼ ꓫꓵꓽ ꓤ ꓠꓯꓸ ꓦꓬꓼ ꓡꓰ ꓗꓷ ꓡ ꓐꓯˍ ꓟ ꓟꓽ ꓢꓷꓸ꓾ ꓢꓷꓸ꓾ ꓠꓴ ꓢꓷꓸ꓿ ꓕꓱ ꓕꓯ ꓟꓵꓽ ꓗꓪ ꓟꓽ ꓓ ꓓ ꓢꓴ ꓒꓴ ꓫꓵꓻ ꓔꓯ ꓢꓲ ꓗꓪ ꓓ ꓢꓴ ꓠꓬ ꓟꓽ ꓥ ꓐꓯ ꓕꓯ ꓠꓬ ꓗꓪ กระทรวงพาณิชย์ เศรษฐกิจ ꓔꓯ ꓗꓪ ꓫꓵꓽ ꓢꓴ꓾ ꓲ-ꓘꓳ-ꓠꓹ-ꓟꓲ ꓐꓰ ꓘꓹ-ꓟꓷ-ꓢ ꓔꓯ ꓗꓪ ꓫꓵꓽ ꓢꓴ ꓠꓬ ꓮꓽ ꓘꓶꓸ ꓓ ꓐꓯ ꓫꓴ ꓮꓽ ꓟ ꓔꓯ ꓢꓲ ꓩꓴ ꓡ ꓶ ꓬꓲ ꓓꓻ ꓧꓪꓽ ꓠꓲ ꓬꓲ ꓔꓯ ꓢꓲ ꓗꓷ ꓔ ꓥꓳ꓿ ꓥ ꓕ-ꓠ-ꓘ ꓟꓬꓽ ꓟ ꓔꓯ ꓗꓪ ꓫꓵꓽ ꓢꓴ ꓔꓯ ꓖꓳ ꓫꓬ ꓗꓷ ꓔ ꓥꓳ꓿ ꓮ ꓟꓶ ꓒ ꓓꓳ ꓬꓰ ꓮꓽ ꓘꓶꓸ ꓓ ꓟꓲ ꓓꓳꓽ ꓦꓳ-ꓗꓳ ꓗꓪ ꓛꓲ ꓓ ꓑꓰ ꓬꓰ ꓟꓲ ꓓꓳꓽ ꓗꓷ ꓙꓳ꓿ สมคิด จาตุศรีพิทักษ์ ꓬꓰ ꓡꓯ ꓐꓯ ꓕꓯ ꓟꓯꓻ ꓙꓽ ꓫꓸ ꓟꓽ ꓛꓲ ส่งออกดีมาก เศรษฐกิจโต GPS โต ꓥ꓿ GDP ꓥ GPS ꓟ ꓥ꓾ GPS ꓟ ꓠꓬ ꓬꓰ ꓖꓴ ꓧꓪ ꓔꓶ ꓟ ꓥ꓿ GDP ꓟ ꓪꓴꓽ ꓡ ꓙꓳ ꓙꓽ ꓫꓸ ꓟꓽ ꓛꓲ ꓮ ꓡꓲ ꓗꓷ ꓡꓳ꓿ ꓕꓯ ꓟꓵꓽ ꓢꓴ ꓔꓱꓹ ꓠꓬꓲ ꓕꓯ ꓬꓲ ꓪꓴꓻ ꓡꓰ ꓐꓽ ꓡꓰ ꓖꓴ ꓦꓲ ꓟꓶˍ ꓟ ꓖꓳ ꓖꓶ ꓦꓲ ꓐꓯ ꓠꓬ ꓮꓸ ꓫꓵ ꓟꓽ ꓛꓲ ꓐꓯ ꓬꓰ ꓮꓽ ꓟꓬꓲ ꓟꓽ ꓢꓷ꓿ ꓖꓳ ꓡꓱ ꓥ ꓟꓲ ꓮꓽ ꓟꓽ ꓢꓷ꓿ ꓪꓴ-ꓢ ꓢꓷꓸˍ ꓡꓳ꓿ ꓪꓴ-ꓢ ꓐꓯ ꓕꓽ ꓙꓽ ꓫꓸ ꓣꓳ ꓫꓱꓹ ꓒꓬꓱꓼ ꓡ ꓠꓹ ꓔ ꓟ ꓠꓬ ꓪꓴ-ꓢ ꓔꓯ ꓦ ꓡꓱ ꓐꓳ ꓢꓲ ꓬꓲ ꓔꓯ ꓡꓲ ꓖꓶ꓿ ꓬꓲꓻ ꓙ ꓚ ꓟ ꓗꓪ ꓬꓲꓻ ꓙꓳ꓿ ꓔꓱ ꓮ ꓟꓶ ꓘꓳ-ꓪꓲ ꓦꓬꓼ ꓠꓬꓲ ꓗꓪ ꓫꓸ ꓔꓶ ꓡꓰ ꓟ ꓥꓳ꓿ ꓖꓳ ꓡꓱ ꓥ ꓟꓲ ꓣꓳ ꓗꓳ ꓡꓳ ꓗꓪ ꓫꓸ ꓢꓴ ꓗꓳ ꓡꓳ ꓗꓪ ꓒꓴ ꓜꓲꓼ ꓡꓯꓽ ꓘꓳ ꓢꓲ ꓛꓬꓸ ꓟꓽ ꓗꓪ ꓔꓬ ꓢꓴ ꓟꓽ ꓐꓯ꓾ ꓐꓹ ꓗꓪ ꓗꓪ ꓔꓬ ꓢꓴ ꓟꓽ ꓐꓯ꓾ ꓣꓳ ꓬꓲꓻ ꓙ ꓐ ꓡ ꓟ ꓥ꓿ ꓮ ꓟ ꓫꓵꓽ ꓑꓶꓸ ꓓꓴ ꓙꓲ ꓐ ꓡ ꓣꓳ ꓫꓵꓻ ꓙꓳ꓿ ꓕꓲ ꓧꓪꓹ ꓡꓰ ꓟꓽ ꓞꓲ ꓟꓬ ꓧꓪꓹ ꓬꓰ ꓙ ꓗꓪ ꓙꓳ꓿ ꓮ ꓫꓵ ꓫꓸ ꓔꓳ ꓟꓽ ꓛꓲ ꓐꓯ ꓛꓲ ꓥꓳ꓾ ꓐꓯ ꓛꓲ ꓥꓳ꓿ ꓣꓳ ꓗꓷ ꓣꓳ ꓙꓳˍ ꓟ ꓑꓶꓸ ꓓꓴ ꓟꓽ ꓥ꓿ ꓖꓳ ꓡꓱ ꓥ ꓟꓲ ꓣꓳ ꓫꓵꓻ ꓒꓬꓱꓼ ꓡꓳ ꓫꓵ꓾ ꓣꓳ ꓦ ꓡꓱ ꓐꓳ ꓫꓵ꓾ ꓣꓳ ꓙꓲꓻ ꓫꓵ꓿ ꓖꓪ ꓕꓲ ꓘꓳꓽ ꓟ ꓠꓬꓲꓽ ꓡ ꓢ ꓡ ꓓꓴ ꓪꓺꓼ ꓢꓴ ꓖꓶ ꓙꓳˍ ꓡꓯ ꓬꓲ ꓪꓽ ꓖꓶ ꓔꓬ꓿ ꓙꓳˍ ꓕꓱ ꓡꓱ ꓫꓸ ꓙꓳ꓾ ꓠꓴ ꓕꓱ ꓡꓱ ꓫꓸ ꓙꓳ꓿ ꓣꓳ ꓐꓽ ꓫꓵ ꓚꓱ ꓟꓽ ꓐꓯ ꓜꓽˍ ꓪ ꓡꓰ ꓠꓸ ꓑꓳ ꓕꓲ ꓛꓱꓹ ꓣꓳ ꓖꓳ ꓕꓳ ꓓꓳ ꓠꓲꓹ ꓟ ꓪ ꓡꓰ ꓟꓽ ꓗꓸ ꓤ꓿ ꓖꓳ ꓡꓱ ꓥ ꓟꓲ ꓚꓱꓹ ꓙꓲ ꓢꓲ ꓪꓴ-ꓢ ꓢꓲꓽ ꓫꓬ ꓟ ꓦ ꓒ ꓐꓲ ꓙꓳ ꓢꓴ ꓔꓯ ꓐꓯ ꓛꓲ ꓔꓯ ꓠꓬꓹ ꓓ꓾ ꓠꓬꓹ ꓓ꓿ ꓚꓬꓹ ꓟꓶ ꓝꓲ ꓕꓯ ꓕꓲ ꓛꓬ ꓗꓷ ꓩꓴ ꓟꓽ ꓓ ꓢꓯꓼ ꓠꓬꓲ ꓛꓬ ꓗꓷ ꓩꓴ ꓡ ꓕ ꓗꓷ ꓟꓽ ꓟꓬꓽ ꓓꓳ꓿ ꓖꓳ ꓡꓱ ꓥ ꓟꓲ ꓪꓴ-ꓢ ꓔꓯ ꓦ ꓡꓱ ꓐꓳ ꓥ ꓟꓽ ꓥ꓾ ꓥ ꓟꓽ ꓥ꓿ ꓣꓳ ꓕꓯ ꓦꓬꓼ ꓠꓬꓲ ꓗꓪ ꓪꓴ-ꓢ ꓔꓯ ꓢꓷꓸ ꓡ ꓟ ꓦꓬꓼ ꓠꓬꓲ ꓗꓪ ꓛꓲ ꓔꓲ ꓔꓬ ꓮ ꓟꓶ ꓗꓷ ꓔꓲ ꓔꓬ ꓠꓴ ꓔꓲ ꓓꓻꓳ ꓠꓽ ꓡꓰ ꓓꓻꓳ ꓐꓯ ꓓ ꓟꓽ ꓓ꓿ ꓪꓴ-ꓢ ꓔꓯ ꓔꓲ ꓟꓬꓽ ꓡꓰꓳ ꓐꓯ ꓫꓵꓽ ꓙꓳˍ꓾ ꓬꓲꓻ ꓙ ꓟꓬꓽ ꓡꓰꓳ ꓐꓯ ꓫꓵꓽ ꓙꓳˍ꓿ ꓕꓱ ꓟ ꓥꓳ ꓣꓳ ꓬꓲ ꓫꓵꓻ ꓣꓳ ꓙꓳ ꓠ ꓔ ꓟ ꓦ ꓡꓱ ꓢꓴ ꓬꓲ ꓫꓵꓻ ꓮ ꓡꓲ ꓗꓪ ꓡꓰ ꓗꓷ ꓡꓰ꓾ ꓮꓸ ꓫꓵ ꓗꓪ ꓡꓰ ꓗꓷ ꓡꓰ꓾ ꓮꓸ ꓫꓵ ꓫꓵ ꓪꓴꓻ ꓙꓳˍ꓿ ꓢꓴ ꓗꓷ ꓔꓯ ꓔꓶ ꓛꓲ ꓢꓴ ꓟ ꓥ ꓙꓲ-ꓢꓴ ꓢꓲ ꓤ ꓥ ꓳ꓿ ꓠꓻ ꓗꓷ ꓦꓬꓼ ꓠꓬꓲ ꓗꓪ ꓔꓳꓹ ꓜꓳꓽ ꓗꓷ ꓡꓰ ꓕꓯ ꓡꓳ ꓟꓲ ꓟꓵ ꓚꓪ ꓬꓲ ꓓꓳ ꓕꓲ ꓕꓱ ꓗꓪ ꓡꓳ ꓟꓲ ꓒ ꓘꓳ ꓢ ꓒ ꓬꓰ ꓠꓴ ꓟꓽ ꓑꓪ ꓜꓲ ꓕꓯ ꓫꓵ ꓥꓳ ꓓꓻ ꓐꓯˍ ꓟ ꓠꓴ ꓡꓰ ꓦꓪ ꓫꓸ ꓙꓵˍ ꓠꓴ ꓘꓳ ꓢ ꓓꓳ ꓔꓶꓸ ꓟ ꓒꓲꓼ ꓢꓲ ꓠꓬ ꓡꓳ ꓟꓲ ꓟ ꓓꓳ ꓔꓶꓸ ꓖꓳ ꓖꓪ ꓔꓬ ꓙꓳ ꓗꓪ ꓮ ꓕꓯ ꓕꓯ ꓦꓲ ꓪ꓿ ꓮ ꓕꓯ ꓕꓯ ꓦꓲ ꓗꓪ ꓢꓴ ꓢꓲ ꓒ ꓪ ꓔꓲ ꓡꓰ ꓟꓽ ꓖꓶ ꓙꓬ ꓟꓽ ꓖꓶ ꓬꓲ ꓙꓳ꓿ ꓮ ꓟꓬꓲ ꓕꓽ ꓓꓳ ꓐꓯ ꓕꓽ ꓜꓲ ꓜꓲ ꓑꓰꓹ ꓑꓰꓹ ꓢꓴ ꓔꓯ ꓬꓲꓻ ꓙ ꓠꓹ ꓟ ꓐꓱ ꓶ ꓟꓽ ꓬꓲꓻ ꓙ ꓟꓽ ꓓ ꓐꓯ ꓢꓲ ꓞꓳ ꓞꓳ ꓝꓲ ꓗꓷ ꓝꓲ ꓐꓯ ꓫꓵꓻ ꓗꓴ ꓒꓵꓽ ꓢꓲ ꓖꓰ ꓢꓴ ꓟꓽ ꓥ꓿ ꓬꓳ-ꓦ ꓡꓰ ꓢꓴ꓾ ꓬꓳ-ꓦ ꓡꓰ ꓢꓴ ꓞꓳ ꓐꓳ ꓞꓳ ꓬꓲꓼ ꓟꓽ ꓥ ꓟꓽ ꓠꓳ ꓖ ꓑꓳꓸ ꓟꓵꓽ ꓪ ꓑꓳ ꓔ ꓪ ꓝꓳ ꓡꓰ ꓮꓸ ꓫꓵ ꓠꓬ ꓒꓯꓼ ꓟꓽ ꓙꓳ ꓢꓴ ꓥ꓿ ꓟꓽ ꓪꓴꓸ ꓤ ꓓꓲ ꓡꓰ ꓑꓴ ꓠ ꓑꓴ ꓬꓲ ꓙꓬ ꓖꓴ ꓠ ꓖꓴ ꓢꓲ ꓢꓴ ꓔꓯ ꓬꓲ ꓙꓬ ꓬꓰ ꓢꓴ ꓟ ꓣꓳ ꓡꓰ ꓢꓴ ꓐꓹ ꓟ ꓠꓴ ꓔꓯ ꓐꓯ ꓖꓶ꓿ ꓕꓱ ꓟ ꓫꓵ ꓑꓳ ꓔ ꓬꓲ ꓙꓬ ꓟ ꓣꓳ ꓫꓱ ꓒꓬꓱ ꓡꓳ ꓫꓵ ꓪꓴ-ꓢ ꓦ ꓣꓳ ꓠꓯꓸꓼ ꓗꓪ ꓔꓬ ꓕꓯ ꓟꓽ ꓬꓲ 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 ꓓ꓿ ꓧꓶꓸ ꓕꓯ ꓧꓶꓽ ꓟꓵꓽ ꓗꓪ ꓟꓲ-ꓫꓲ-ꓠꓷ ꓬꓲ ꓒ ꓕꓲ ꓪꓴꓽ ꓙꓳ ꓢꓲ-ꓕꓲ ꓢꓲ-ꓔ ꓐꓯ ꓫꓵ꓿ ꓬꓲ ꓡꓰ ꓐꓯ ꓠꓴ ꓠꓽ ꓕꓲ ꓐꓱ ꓠꓽ ꓪꓽ ꓘꓴ ꓠꓬꓲ ꓑ ꓕꓲ ꓪ ꓠꓬꓲ ꓠꓲ ꓫꓸ ꓚꓳ ꓡꓶꓽ ꓓꓶꓽ ꓟ ꓑ ꓙꓽ ꓟ ꓟꓴꓽ ꓖꓪ ꓘꓪ ꓬꓰ ꓖꓪ ꓟ ꓗꓪ ꓗꓹ ꓛꓲ ꓥꓪ ꓠꓽ ꓖꓪ ꓛꓬꓼ ꓟꓵꓽ ꓗ ꓘꓶꓽ ꓪ ꓦꓲ ꓒꓬꓱ ꓫꓬꓹ ꓖꓪ ꓔꓬ ꓠꓲ ꓫꓸ ꓖꓪ ꓔꓬ ꓡ ꓡ ꓛꓬꓼ ꓟꓵꓽ ꓮ ꓖꓲ ꓔꓬ ꓢꓴ ꓔꓯ ꓕꓲ ꓣꓳ ꓬꓲ ꓙ ꓪꓯꓼ ꓬꓰ ꓟꓽ ꓢꓷ꓿ ꓬꓲ ꓐꓰ ꓢꓲ ꓟ ꓬꓲ ꓠꓬꓲ ꓟꓳ ꓙꓳ ꓟ ꓒꓴ ꓚꓲ ꓪꓴ-ꓢ ꓔꓯ ꓔꓲ ꓢꓲ ꓧꓶꓽ ꓟꓵꓽ ꓗꓪ ꓖꓬ ꓙꓳ꓿ ꓒꓴ ꓙꓲ ꓔꓲ ꓟ ꓡꓰ ꓟꓽ ꓞꓲ ꓬꓲ ꓢꓲꓽ ꓞꓲ ꓢ ꓞꓲ ꓠꓬꓲ ꓞꓲ ꓙꓳ ꓟ ꓚꓲ ꓙꓳ ꓚꓲ ꓢꓲ ꓖꓬ ꓟꓽ ꓢꓷ꓿ ꓮ ꓠꓱ ꓟ ꓟꓲ ꓫꓵ ꓡꓰ ꓐꓴ ꓠꓽ ꓢꓲꓽ ꓞꓲ ꓚꓲ ꓖꓬ ꓟ ꓧꓳꓽ ꓔꓴ ꓜꓽ ꓟ ꓠꓹ ꓕꓲ ꓧꓪꓹ ꓪ ꓠꓽ ꓥ ꓣꓳ ꓑ ꓓꓽ ꓶꓻ ꓔꓯ ꓟ ꓥ ꓟꓸ ꓒ ꓜꓻ ꓒ ꓡ ꓡꓰ ꓜꓽ ꓦꓲ ꓦꓲ ꓗꓳꓸ ꓩꓴ ꓡ ꓟ ꓠꓴ ꓢꓲꓽ ꓞꓲ ꓟ ꓙꓲꓽ ꓙꓲ ꓩꓴ ꓠꓲ ꓟꓽ ꓥ ꓢꓲꓽ ꓞꓲ ꓠ ꓡ ꓕꓯ ꓠꓴ ꓕꓳ ꓐ ꓡꓳ ꓔꓴ ꓘꓴꓸ ꓟꓬ ꓖꓰ ꓠ ꓪ ꓟꓬ ꓠꓬꓲ ꓕꓯ ꓢꓲ ꓛꓬ ꓗꓪ ꓖꓳ ꓡꓱ ꓢꓲ ꓩꓴ ꓫꓵꓽ ꓫꓱꓹ ꓟ ꓒꓬꓱꓼ ꓡ ꓫꓵꓽ ꓬꓲ ꓟꓶ ꓕꓲ ꓟ ꓙꓳ ꓫꓱꓹ ꓙꓳ ꓠ ꓔ ꓟ ꓮ ꓟꓶ ꓗꓹ ꓟ ꓓꓰ ꓗꓷ ꓗꓷ ꓚ ꓠꓹ ꓔ ꓕꓲ ꓗꓪ ꓗꓷ ꓗꓷ ꓚ ꓠꓹ ꓔ ꓖꓽ ꓖꓶ ꓡꓯ ꓘꓳ ꓟ ꓮ ꓠꓯ ꓠꓴ ꓟꓸ ꓒ ꓪꓴ ꓔꓯ ꓗꓪ ꓙꓱ ꓧꓳ ꓠꓯ ꓧꓳ ꓡꓯ ꓧꓳ ꓠꓹ ꓬꓲ ꓡꓯ ꓐꓯ ꓡꓯ ꓧꓳ ꓡꓯ ꓧꓳ ꓗꓷ ꓗꓷ ꓡ ꓡꓯ ꓪꓵ ꓧꓳ ꓢꓲ ꓡ ꓞꓳ ꓧꓳ ꓡ ꓗꓷ ꓖꓽ ꓖꓶ ꓟ ꓠꓹ ꓟ ꓒꓶ ꓓꓴ ꓠꓴ ꓕꓲ ꓘꓶꓽ ꓥ ꓕꓲ ꓘꓶꓽ ꓒꓴ ꓕꓯ ꓗꓪ ꓬꓲ ꓐꓰ ꓟ ꓡꓰ ꓟꓰ ꓧꓳ ꓔꓴ ꓡ ꓬꓲ ꓠꓬꓲ ꓟ ꓥ꓿ ꓠꓴ ꓖꓽ ꓖꓽ ꓡꓰ ꓖꓽ ꓧꓳ ꓔꓬ ꓗꓪ ꓧꓶ ꓧꓪ ꓡꓰ ꓧꓪ ꓧꓳ ꓔꓬ ꓖꓳ ꓡꓱ ꓟ ꓥ꓿ ꓖꓽ ꓖꓶ ꓧꓳ ꓙꓳ꓿ ꓬꓲ-ꓩꓴ-ꓢꓴ ꓕꓳ ꓶ 4 ꓕꓱ 21 ꓝꓲ 27 ꓝꓲ ꓖꓽ ꓖꓶ ꓧꓳ ꓘꓶꓽ ꓠꓶꓽ ꓠꓲꓹ ꓠꓴ ꓟ ꓙꓳ ꓡ ꓝꓲ꓾ ꓫꓱꓹ ꓠꓴ ꓟ ꓙꓳ ꓡ ꓝꓲ꓾ ꓣꓳ ꓫꓱꓹ ꓒꓬꓱꓼ ꓡ ꓝꓲ꓾ ꓖꓽ ꓖꓶ ꓧꓳ ꓞꓳ ꓤ ꓗꓳ ꓡꓳ ꓗꓪ ꓠꓯ ꓮ ꓡꓲ ꓥ ꓡꓰ ꓮ ꓟ ꓥ ꓡꓰ ꓥ ꓠꓲꓹ ꓟ ꓗꓪ ꓔꓲ ꓟ ꓕꓳ ꓜꓰꓽ ꓢꓲ ꓠꓲꓹ ꓟ ꓗꓪ ꓔꓲ ꓟ ꓲ ꓜꓰꓽ ꓢꓲ ꓠꓽ ꓟꓽ ꓙꓳ꓿ ꓳ ꓡꓰ ꓔꓲ ꓙꓳ ꓚꓰꓼ ꓥꓳ꓿ ꓖꓳ ꓡꓱ ꓥ ꓟꓲ ꓖꓽ ꓖꓶ ꓡꓯꓽ ꓘꓳ ꓠ ꓔ ꓟ ꓥ꓿ ꓪꓴ-ꓢ ꓤ ꓠꓱ ꓪꓴ-ꓢ ꓗꓴꓷꓼ ꓗꓪ ꓟ ꓡ ꓞꓳ ꓥ ꓕꓯ ꓠꓬ ꓣꓳ ꓫꓱꓹ ꓕꓱ ꓟ ꓙꓳ ꓠ ꓔ꓾ ꓕꓲ ꓪꓽ ꓘꓴ ꓟ ꓫꓱꓹ ꓙꓳ ꓠ ꓔ꓾ ꓠꓬꓲꓽ ꓠꓬ ꓦ ꓡꓱ ꓐꓳ ꓟ ꓙꓳ ꓠ ꓔ꓾ ꓢ ꓠꓬ ꓫꓵꓽ ꓙꓳ ꓠ ꓔ꓾ ꓓꓵꓽ ꓙ ꓖꓪ ꓓꓰꓽ ꓒꓳꓹ ꓟ꓾ ꓡꓲ ꓠꓬ ꓫꓵꓽ ꓠꓬ ꓛꓳꓻ ꓟ ꓒꓵꓽ ꓛꓳꓻ ꓟ꓾ ꓥꓪ ꓠꓬ ꓫꓵꓽ ꓢꓲꓽ ꓫꓬ ꓟ ꓦ ꓔꓯ ꓠ ꓠꓹ ꓟ꓾ ꓔꓲꓸ ꓟ ꓖꓶ ꓟ ꓬꓲ ꓙ ꓟ ꓖꓽ ꓖꓶ ꓡꓯꓽ ꓘꓳ ꓟ ꓕꓱ ꓟ ꓙꓳ꓿ ꓖꓳ ꓡꓱ ꓥ ꓟꓲ ꓬꓲ ꓓꓽ ꓟ ꓬꓰ ꓚꓬ ꓠꓲꓹ ꓟꓲ ꓕꓱ ꓗꓪ ꓡ ꓢꓴ ꓢꓲ ꓒꓽ ꓬꓰ-ꓢꓴ ꓔꓯ ꓟꓽ ꓘꓴ ꓣꓴ ꓔ ꓢꓴ ꓙꓳ꓿ ꓓ-ꓪꓴ ꓠꓬ ꓠꓴ ꓢꓲ ꓒꓽ ꓬꓰ-ꓢꓴ ꓔꓯ ꓘꓴ ꓣꓴ ꓠ ꓔ ꓫꓱꓹ ꓕꓱ ꓟ ꓟꓽ ꓙꓳ ꓔꓯ ꓠꓴ ꓢꓲ ꓒꓽ ꓬꓰ-ꓢꓴ ꓔꓯ ꓟꓽ ꓘꓴ ꓣꓴ ꓔ ꓠꓴ ꓫꓱꓹ ꓕꓱ ꓟ ꓙꓳ ꓟꓽ ꓚꓰ꓿ ꓬꓲ ꓪꓴꓸ ꓕꓲ ꓕꓳ ꓟ ꓠꓬ ꓢꓲ ꓒꓽ ꓬꓰ-ꓢꓴ ꓔꓯ ꓠꓴ ꓚꓬꓴ ꓢꓲ ꓒꓽ ꓥ ꓟ ꓠꓴ ꓘꓴ ꓣꓴ ꓗꓷꓳ꓿ ꓠꓴ ꓢꓲ ꓒꓽ ꓙꓲ ꓗꓷꓳ꓿ ꓠꓴ ꓓꓵꓽ ꓙ ꓒꓳꓹ ꓬꓲ ꓡꓳ꓿ ꓖꓳ ꓕꓯ ꓢꓲ ꓫꓱꓹ ꓕꓱ ꓟ ꓔꓯ ꓫꓬꓹ ꓠꓱ ꓫꓬꓹ ꓜꓳ ꓔꓴ ꓡ ꓝꓲ꓿ ꓪꓴ-ꓢ ꓟꓽ ꓦ ꓡꓱ ꓡꓱ ꓪꓴ-ꓢ ꓫꓵꓻ ꓡꓰ ꓙꓳ ꓠꓹ ꓮ ꓐ ꓤ ꓟꓽ ꓥ꓾ ꓮ ꓐ ꓡꓰ ꓞꓳ ꓞꓰꓹ ꓠꓹ ꓘꓶꓽ ꓫꓸ ꓟꓳ꓿